ꓠꓬꓲ ꓟꓲ ꓬꓰ-ꓢꓴ ꓢꓯꓸ ꓡ ꓟ ꓬꓲ ꓙꓲ ꓖꓴ ꓓꓽ ꓟ ꓔꓯ ꓟꓳꓸ ꓣꓳ ꓙꓻ ꓡꓯꓽ ꓘꓳ ꓓꓴ ꓥ ꓪ꓿ ꓮꓽ ꓙꓵ ꓠꓬ ꓡꓲ ꓘꓶꓽ ꓗꓪ ꓛꓲ ꓣꓳ ꓙꓻ ꓡꓯꓽ ꓘꓳ ꓡꓯ꓿ ꓬꓰ-ꓢꓴ ꓢꓯꓸ ꓡ ꓟ ꓬꓲ ꓙꓲ ꓖꓴ ꓓꓽ ꓟ ꓬꓲ ꓪꓴꓸ ꓕꓲ ꓘꓶꓽ ꓠꓬ ꓟ-ꓕꓲ-ꓕꓳ 27 ꓕꓱ 45 46 ꓝꓲꓸ ꓗꓪ ꓵ ꓖꓬ ꓥꓳ꓿ 12 ꓙꓵꓹ ꓗꓪ ꓐꓰ 3 ꓙꓵꓹ ꓗꓪ ꓛꓲ ꓕꓲ ꓟꓵꓽ ꓡꓱꓸꓼ ꓠꓯ ꓞꓲ ꓡꓰꓳ꓿ ꓮꓽ ꓡ 3 ꓙꓵꓹ ꓗꓪ ꓠꓬ ꓬꓰ-ꓢꓴ ꓢꓯꓼ ꓓꓽ ꓟ ꓡꓰ ꓘꓴ ꓢꓲ ꓬꓲ-ꓡꓲ ꓬꓲ-ꓡꓲ ꓡ ꓟ ꓢ ꓐ ꓕ ꓠꓲ ꓐꓯˍ ꓡꓳ꓿ ꓕꓱ ꓟ ꓠꓬ ꓥꓪ ꓪꓴ-ꓢꓺꓳ ꓥꓪ ꓪꓴ-ꓢꓺꓳ ꓠꓴ ꓮꓸ ꓫꓵ ꓪꓴꓸ ꓠꓬꓲ ꓥꓪ ꓔꓯ ꓒꓲꓼ ꓗꓷˍ ꓡ ꓐꓯˍ ꓟ ꓬꓲ ꓟꓸ ꓟꓲ ꓥ ꓡꓳ꓿ ꓬꓰ-ꓢꓴ ꓢꓯꓸ ꓬꓲꓼ ꓡ ꓟ ꓬꓲ ꓙꓲ ꓖꓴ ꓓꓽ ꓟ ꓬꓲ ꓪꓴꓸ ꓕꓲ ꓟ ꓠꓬ ꓙꓵꓻ ꓢꓴ ꓮꓽ ꓙꓵ ꓔꓯ ꓪꓴ-ꓢ ꓟꓲꓽ ꓙꓬ ꓗꓪ ꓝꓴꓲ ꓟꓽ ꓙꓳ ꓢꓴ ꓒꓬꓱꓼ ꓡ ꓝꓲꓳ꓿ ꓣꓳ ꓠꓬ ꓟꓽ ꓒꓵꓽ ꓢꓴ ꓠꓲꓹ ꓒꓳꓹ ꓠꓲꓹ ꓙꓬ ꓝꓴꓲ ꓙꓳ ꓢꓴ ꓥ ꓟꓲ ꓬꓰ-ꓢꓴ ꓣꓳ ꓐꓱ ꓶ ꓫꓵꓻ ꓙ ꓢꓲ ꓢꓯꓸ ꓬꓲꓼ ꓡ ꓟ ꓑꓶꓸ ꓓꓴ ꓣꓳ ꓠꓽ ꓙꓵꓻ ꓫꓬ ꓢꓲꓽ ꓫꓬ ꓢꓴ ꓬꓰ-ꓢꓴ ꓗꓪ ꓐꓰ ꓒꓯꓼ ꓒꓬꓱꓼ ꓡ ꓝꓲꓳ ꓐꓯˍ ꓟ ꓬꓲ ꓟꓸ ꓟꓲꓽ ꓥ꓿ ꓬꓲ ꓪꓴꓸ ꓕꓲ ꓘꓶꓽ ꓠꓬ ꓕꓲ ꓗꓪ ꓬꓰ-ꓢꓴ ꓡꓯꓼ ꓐꓳ ꓔꓶꓸ ꓓꓴ ꓗꓪ ꓥꓴ ꓞꓹ ꓕꓯ ꓥꓪ ꓪꓴ-ꓢꓺꓳ ꓥꓪ ꓪꓴ-ꓢꓺꓳ ꓠꓴ ꓮꓸ ꓫꓵ ꓪꓴꓸ ꓠꓬꓲ ꓥꓪ ꓔꓯ ꓒꓲꓼ ꓗꓷˍ ꓡ ꓐꓯ ꓕꓯ ꓠꓬ ꓟꓲ ꓠꓯ ꓡ ꓞꓳ ꓕꓲ ꓟꓲ ꓛꓬ ꓟ ꓬꓲ ꓝꓴꓲ ꓮꓽ ꓙꓵ ꓟ ꓠꓬ ꓬꓰ-ꓢꓴ ꓕꓯꓽ ꓢꓲ ꓗꓪ ꓚꓰꓹ ꓗꓷ ꓟ ꓑꓶꓸ ꓓꓴ ꓪꓴ-ꓢ ꓥ ꓟꓲ ꓠ ꓘꓴ ꓞꓲꓽ ꓢꓲ ꓠꓲ ꓗꓳ ꓑꓳꓸ ꓔꓯ ꓤ ꓒꓳꓹ ꓬꓰ ꓟ ꓬꓲ ꓟꓸ ꓟꓲꓽ ꓟ ꓕꓲ ꓙꓳˍ ꓥ꓿ ꓠꓬꓲꓸ ꓟꓲ ꓣꓳ ꓜꓳꓽ ꓕꓲ ꓗꓪ ꓔꓬ ꓖꓶ ꓠꓲ ꓘꓰꓽ ꓘꓰꓽ ꓐꓬꓱꓽ ꓙꓳ ꓔꓶꓽ ꓓꓳ ꓡꓳ ꓫꓵꓽ ꓞꓯꓼ ꓡꓰꓳ ꓤ ꓠꓲ ꓕꓲ ꓟ ꓑꓶ ꓢꓲ ꓑꓶ ꓢꓲ ꓥ ꓠꓬ ꓠꓽ ꓥ ꓡꓰ ꓥ ꓕꓲ ꓟ ꓔꓶꓽ ꓡ ꓕꓽ ꓡ ꓠꓴ ꓡꓰ ꓗꓳꓸ ꓐꓳ ꓙꓲ ꓥ ꓡꓰ ꓗꓳꓸ ꓐꓳ ꓙꓲ ꓓꓴ ꓟ ꓕꓲ ꓕꓲ ꓥ ꓪ ꓮ ꓡꓲ ꓖꓶ ꓠꓷꓼ ꓠꓲꓹ ꓟꓽ ꓑꓶꓸ ꓥ ꓕꓱ ꓡꓱ ꓗꓷ ꓡꓰ ꓐꓷˍ ꓥꓳ꓿ ꓖꓳ ꓟ ꓡꓰ ꓐꓰ ꓬꓰ-ꓢꓴ ꓠꓬ ꓟꓲ ꓠꓯ ꓞꓳ ꓤ ꓪꓽ ꓤ ꓛꓬꓻ ꓖꓴ ꓥꓳꓽ ꓖꓴ ꓝꓴꓲ ꓮꓽ ꓙꓵ ꓟ ꓬꓲ ꓛꓲ ꓠꓬ ꓣꓳ ꓟꓯꓻ ꓠ ꓔ ꓟ ꓛꓬꓼ ꓟꓵˍ ꓔꓳꓸ ꓗꓪ ꓮ ꓕꓯˍ ꓟꓲ ꓫꓸ ꓙꓵ ꓠ ꓗꓹ ꓟ ꓮꓽ ꓙꓵ ꓠ ꓬꓲ ꓠꓲ ꓕꓲ ꓑꓳꓺˍ ꓡꓰ ꓟꓯꓻ ꓗꓷ ꓟ ꓑꓶꓸ ꓓꓴ ꓪꓴ-ꓢ ꓡꓰ ꓛꓳꓽ ꓗ ꓟꓵ ꓟꓽ ꓢꓲ ꓗꓷ ꓡꓰ ꓓꓴ ꓟ ꓥ ꓪ꓿ ꓕꓱ ꓟ ꓠꓬ ꓣꓳ ꓛꓬꓻ ꓖꓴ ꓮꓽ ꓙꓵ ꓬꓲ ꓠꓲ ꓟꓯꓻ ꓗꓷ ꓟ ꓑꓶꓸ ꓓꓴ ꓥ꓿ ꓪꓴꓸ ꓕꓯ ꓖꓳ ꓟ ꓔꓯ ꓙꓽ ꓜꓲꓼ ꓡꓰ ꓓꓴ ꓠꓬ ꓓꓳ ꓙꓰ ꓕꓳ ꓶ 25 ꓕꓱ ꓗꓪ 10 ꓝꓲꓸ 11 ꓝꓲꓸ ꓗꓪ ꓫꓬꓻ ꓕꓯꓽ ꓢꓲ ꓡꓰ ꓫꓵꓻ ꓔꓯ ꓟꓳꓸ ꓠꓬꓲꓽ ꓛꓬꓹ ꓐꓶꓽ꓾ ꓦꓲ ꓔꓯ ꓟꓳꓸ ꓕꓲ ꓛꓬꓹ ꓐꓶꓽˍ ꓐꓰ ꓟꓴ ꓔꓯ ꓟꓳꓸ ꓕꓲ ꓛꓬꓹ ꓐꓶꓽ ꓙꓳˍ ꓟ ꓝꓲꓸ ꓖꓶ ꓕꓲ ꓟ ꓫꓬꓹ꓿ ꓝꓲꓸ ꓖꓶ ꓖꓳ ꓟ ꓔꓯ ꓠꓬ ꓠꓯꓸꓼ ꓗꓪˍ ꓟꓲ ꓕꓯꓽ ꓢꓲ ꓗꓪˍ ꓟꓲ ꓫꓵꓻ ꓫꓬꓻ ꓡꓰ ꓔꓱꓹ ꓠꓷꓼ ꓗꓷ ꓢꓲ ꓕꓯꓽ ꓢꓲ ꓚꓳ ꓡꓳ ꓗꓪ ꓠꓬ ꓫꓵꓻ ꓡꓰ ꓬꓲ ꓗꓴ ꓘꓶꓽ ꓫꓬꓹ꓿ ꓮꓽ ꓠꓱ ꓗꓪ ꓟ ꓟꓳ-ꓫꓲ ꓦꓬꓼ ꓠꓬꓲ ꓠꓯꓸꓼ ꓗꓪ ꓘꓶꓽ ꓫꓵꓽ ꓝꓲꓸ ꓖꓶ ꓫꓬꓹ ꓟ ꓦꓬꓼ ꓠꓬꓲ ꓠꓯꓸꓼ ꓗꓪ ꓡꓳꓸ ꓠꓬ ꓕꓯ ꓫꓬꓻ ꓕꓯꓽ ꓢꓲ ꓢꓲ ꓕꓲ ꓫꓵꓽ ꓥ ꓪ꓿ ꓖꓳ ꓡꓱ ꓥ ꓟꓲ ꓖꓳ ꓟ ꓔꓯ ꓠꓬ ꓠꓯꓸꓼ ꓗꓪ ꓖꓶ ꓫꓵꓻ ꓫꓬꓻ ꓠꓲ ꓔꓱꓹ ꓠꓷꓼ ꓔ꓾ ꓕꓯꓽ ꓢꓲ ꓗꓪ ꓖꓶ ꓫꓵꓻ ꓫꓬꓻ ꓡꓰ ꓔꓱꓹ ꓠꓷꓼ ꓔ ꓐꓯˍ ꓥ꓿ ꓪꓴꓸ ꓕꓯ ꓧꓶ ꓛꓲ ꓝꓲꓸ ꓖꓶ ꓕꓱ ꓟ ꓑꓱꓸ ꓓꓳ ꓡ ꓕꓯ ꓮꓸ ꓓꓲꓽ ꓪꓽ ꓠꓬꓲˍ ꓟ ꓢꓲꓽ ꓫꓬꓻ ꓖꓴ ꓡꓰˍ ꓟ ꓘꓶꓻ ꓛꓲ ꓝꓲꓸ ꓖꓶ ꓒꓬꓱꓼ ꓡ꓿ ꓚꓲ ꓡꓳ ꓑꓶꓽ ꓙꓱꓽ ꓠꓬꓲꓽ ꓟ ꓥ ꓟꓲ ꓓꓯꓽ ꓢꓲ ꓪ ꓕꓱ ꓡꓱ ꓐꓰ ꓛꓱ ꓟꓳꓸ ꓔ ꓢꓲ ꓘꓶꓻ ꓛꓲ ꓝꓲꓸ ꓖꓶ ꓔꓯ ꓡꓳꓸ ꓙ ꓔꓬ꓿ ꓕꓲ ꓛꓱꓽ ꓕꓲ ꓟ ꓕꓲ ꓛꓱꓽ ꓕꓲ ꓟ ꓬꓲ ꓐꓬꓱꓽ ꓫꓬꓹ ꓔ ꓟ ꓫꓵꓻ ꓗꓪ ꓐꓰ ꓕꓱ ꓡꓱ ꓬꓰ ꓔ꓿ ꓖꓳ ꓡꓱ ꓠꓬꓲ ꓖꓳ ꓗꓳ ꓟ ꓠꓯꓸꓼ ꓗꓪ ꓖꓳ ꓕꓲ ꓗꓷ ꓟ ꓠꓯꓸꓼ ꓗꓪ ꓠꓬ ꓮꓽ ꓟ ꓡꓰ ꓙꓰ ꓟꓽ ꓓ꓿ ꓮꓸ ꓓꓲꓽ ꓢꓲꓽ ꓫꓬꓻ ꓖꓴ ꓡꓰ ꓢꓴ ꓔꓲ ꓒ ꓓꓽ ꓟ ꓢ ꓢꓱ ꓢꓱ ꓢꓲ ꓠꓲ ꓕꓲ ꓘꓳꓼ ꓟ ꓝꓲ ꓕꓲ ꓧꓪꓸ ꓡꓰ ꓛꓳ ꓔꓲ ꓠꓹ ꓟ ꓪꓴꓸ ꓗꓪ ꓙꓰ ꓠ ꓔꓳꓸ ꓫꓵꓽ ꓘꓶꓽ ꓙꓵꓽ ꓗ ꓦꓬꓼ ꓠꓬꓲ ꓠꓯꓸꓼ ꓗꓪ ꓕꓱ ꓡꓱ ꓬꓰ ꓚꓰꓼ ꓐꓷ꓿ ꓖꓳ ꓗꓪ ꓠꓬ ꓔꓶꓸ ꓔ ꓟ ꓟꓶ ꓛ ꓠꓬ ꓕꓲ ꓡꓯꓹ ꓟꓽ ꓛꓲ ꓕꓴ ꓪꓴꓽ ꓫꓵꓽ ꓡꓯꓼ ꓠꓬꓲ ꓠꓬꓲꓽ ꓔ ꓛꓲ ꓕꓴ ꓪꓴꓽ ꓫꓵꓽ ꓟꓶ ꓓꓽ ꓟ ꓡꓰ ꓕꓱ ꓡꓱ ꓛ ꓗꓷ ꓔ ꓢꓲ ꓮꓽ ꓟ ꓟꓲ ꓖꓳ ꓟ ꓔꓯ ꓟꓳꓻ ꓟꓽ ꓓ꓿ ꓓ-ꓪꓵ ꓦꓬꓼ ꓠꓬꓲ ꓠꓯꓸꓼ ꓗꓪ ꓪꓴ-ꓜ ꓐꓯˍ ꓟ ꓕꓲ ꓟ ꓙꓳ ꓥ꓿ ꓪꓴ-ꓜ ꓐꓯˍ ꓟ ꓠꓬ ꓠꓲꓹ ꓟ ꓙꓵꓻ ꓒ ꓥ ꓢꓲ ꓠꓲ ꓪꓴ-ꓢ ꓘꓶꓽ ꓫꓵꓽ ꓝꓲꓸ ꓖꓶ ꓠꓬ ꓩꓲ-ꓡꓲ-ꓫꓲ ꓡ ꓞꓳ ꓡꓯꓼ ꓒꓯꓹ ꓗꓪ ꓡꓳꓽ ꓔꓯꓹ ꓕꓯ ꓖꓳ ꓟ ꓔꓯ ꓚꓱꓹ ꓬꓲꓼ ꓡ ꓠꓹ ꓟ ꓮꓸ ꓠꓬꓲꓽ ꓬꓲ ꓟ ꓬꓲ ꓜꓽ ꓜꓽ ꓮꓸ ꓚꓵꓹ ꓔꓳꓸ ꓪꓳ ꓫꓵꓽ ꓠꓲ ꓠꓬꓲꓽ ꓟ ꓟ ꓠꓲ ꓝꓶꓸ ꓝꓲꓸ ꓞꓳ ꓤ ꓡꓰ ꓟꓽ ꓖꓼ ꓖꓼ ꓩꓲ-ꓡꓲ-ꓫꓲ ꓟꓵꓽ ꓗꓪ ꓚꓳ ꓖꓼ ꓡ ꓩꓴ ꓡ ꓕꓯ ꓟꓳꓻ ꓡꓰ ꓕꓯ ꓓ-ꓪꓵ ꓥ ꓟꓲ ꓖꓳ ꓟ ꓔꓯ ꓘꓳ ꓣꓴ ꓢꓲ ꓠꓲ ꓧꓳꓽ ꓔꓯꓹ ꓡꓺꓳ꓿ ꓘꓶꓽ ꓫꓵꓽ ꓝꓲꓸ ꓖꓶ ꓔꓯ ꓧꓳꓽ ꓔꓯꓹ ꓡ ꓕꓯ ꓪꓴ-ꓜ ꓐꓯˍ ꓟ ꓠꓬ ꓜꓻ ꓓꓶꓽ ꓓꓰ ꓗꓪ ꓮꓸ ꓑꓵꓹ ꓕꓲ ꓑꓵꓹ ꓙꓳˍ ꓐꓷ ꓢꓲ ꓖꓳ ꓟ ꓔꓯ ꓮꓸ ꓠꓬꓲꓽ ꓖꓽ ꓡꓲꓽ ꓟ ꓮꓸ ꓠꓬꓲꓽ ꓖꓽ ꓡꓲꓽ ꓟ ꓖꓳ ꓪ ꓛꓲ ꓕꓲ ꓡꓰ ꓕꓯ ꓮꓽ ꓡ ꓘꓶꓻ ꓫꓵꓽ ꓝꓲꓸ ꓖꓶ ꓟ ꓫꓳ ꓡ ꓓꓴ ꓬꓰ ꓐꓷ ꓠꓲ ꓕꓱ ꓡꓰ ꓐꓰ ꓓꓱꓽ ꓩꓴ ꓡ ꓕꓯ ꓔꓳꓹ ꓖꓶ ꓕꓯ ꓪꓴꓸ ꓗꓪ ꓞꓳ ꓤ ꓟ ꓗꓹ ꓗꓹ ꓫꓵꓽ ꓣꓳ ꓳ ꓡꓱ ꓔꓳꓸ ꓫꓵꓽ ꓡꓱꓽ ꓬꓰ ꓡ ꓞꓳ ꓟꓽ ꓥ ꓠꓬ ꓢꓲ ꓚꓰꓸ ꓔ ꓢꓴ ꓟꓽ ꓥ ꓠꓬ ꓮꓽ ꓟ ꓟꓲ ꓫꓱꓹ ꓟꓽ ꓓ꓾ ꓮꓽ ꓟ ꓟꓲ ꓠꓶꓽ ꓟꓽ ꓓ ꓟ ꓘꓶꓽ ꓫꓵꓽ ꓝꓲꓸ ꓖꓶ ꓕꓱ ꓡꓱ ꓔ꓿ ꓘꓶꓽ ꓫꓵꓽ ꓝꓲꓸ ꓖꓶ ꓕꓱ ꓟ ꓑꓱꓸ ꓢꓲ ꓠꓲ ꓙꓱꓽ-ꓡꓲ-ꓘꓳ ꓡꓳ ꓒꓱ ꓗꓪ ꓚꓳ ꓖꓰ ꓕꓯ ꓙꓱꓽ-ꓡꓲ-ꓘꓳ ꓡꓳ ꓒꓱ ꓟꓲ ꓐꓱꓽ ꓬꓰ ꓬꓴ-ꓔ ꓬꓲꓽ ꓟ ꓥ ꓟꓲ ꓔꓲ ꓒ ꓐꓴ ꓙꓱꓽ-ꓡꓲ-ꓘꓳ ꓬꓴ-ꓔ ꓬꓲꓽ ꓟ ꓗꓪ ꓖꓴꓽ ꓖꓰ ꓕꓯ ꓬꓲꓻ ꓙꓬ ꓠꓬ ꓠꓬꓲꓽ ꓕꓱ ꓞꓷꓹ ꓡꓰ ꓘꓶꓻ ꓫꓵꓽ ꓝꓲꓸ ꓖꓶ ꓕꓱ ꓟ ꓠꓬ ꓢꓲꓽ ꓫꓬ ꓟ ꓐꓰ ꓪꓽ ꓠꓬꓲˍ ꓟ ꓐꓰ ꓝꓴꓲ ꓙꓳ ꓢꓴ ꓖꓳ ꓗꓪ ꓠꓶꓽ ꓖꓰ ꓟꓽ ꓓ ꓟ ꓘꓶꓻ ꓫꓵꓽ ꓝꓲꓸ ꓖꓶ ꓕꓲ ꓟ ꓥ꓿ ꓖꓳ ꓡꓱ ꓥ ꓟꓲ ꓬꓲ ꓘꓴꓽ ꓠꓯꓸꓼ ꓗꓪ ꓠꓬ ꓢꓲꓹ ꓙꓳˍ ꓖꓳ ꓫꓬꓻ ꓕꓯꓽ ꓢꓲ ꓡꓰ ꓫꓬꓹ ꓔ ꓟ ꓠꓬꓲꓽ ꓛꓬꓹ ꓐꓶꓽ ꓠꓬꓲꓽ ꓛꓬꓹ ꓐꓶꓽ ꓔ ꓟ ꓕꓱ ꓡꓱ ꓫꓵꓽ ꓫꓬꓹ ꓔ ꓐꓷ꓿ ꓳ' ꓟ ꓮꓸ ꓫꓵ ꓪꓴꓸ ꓠꓬꓲ ꓢꓲꓹ ꓛꓲꓽ ꓢꓲꓹ ꓐꓵꓼ ꓟ ꓕꓱ ꓠꓬ ꓒꓵꓽ ꓥ ꓐꓯ ꓕꓯ ꓠꓬ ꓫꓵꓻ ꓫꓬ ꓡꓰ ꓔꓱꓹ ꓠꓷꓼ ꓔ ꓟ ꓑꓶꓸ ꓓꓴ ꓕꓯꓽ ꓢ ꓖꓶ ꓫꓵꓻ ꓫꓬ ꓡꓰ ꓠꓯꓸ ꓘꓪ ꓖꓶ ꓫꓵꓻ ꓫꓬ ꓡꓰ ꓔꓱꓹ ꓠꓷꓼ ꓔ ꓕꓯ ꓒꓵꓽˍ ꓟ ꓒꓬꓱꓼ ꓡꓳ꓾ ꓪꓽ ꓠꓬꓲˍ ꓟ ꓒꓬꓱꓼ ꓡꓳ꓿ ꓳ' ꓟ ꓠꓬ ꓘꓶꓽ ꓫꓵꓽ ꓝꓲꓸ ꓖꓶ ꓮꓽ ꓠꓱ ꓟ ꓮꓽ ꓚꓵ ꓚꓵ ꓟ ꓥ꓿ ꓠꓬꓲꓸ ꓟꓲ ꓬꓰ-ꓢꓴ ꓣꓳ ꓐꓱ ꓶ ꓫꓵꓻ ꓢꓲ ꓢꓯꓸ ꓬꓲꓼ ꓡ ꓟ ꓑꓶꓸ ꓓꓴ ꓬꓰ-ꓢꓴ ꓟꓬꓱꓺ ꓗꓪ ꓐꓰ ꓬꓰ-ꓢꓴ ꓔꓯ ꓙꓲˍ ꓟ ꓗꓪ ꓐꓰ ꓢꓲˍ ꓡꓰ ꓪꓴ-ꓢ ꓟꓲꓽ ꓙꓬ ꓗꓪ ꓙꓵꓻ ꓫꓬꓹ ꓟ ꓚꓬꓹ ꓟꓶ ꓓ꓿ ꓝꓲ ꓓꓴ ꓕꓳ ꓶ 4 ꓕꓱ 12 ꓝꓲꓸ ꓗꓪ ꓠꓱꓸ ꓐꓯꓼ ꓢꓴ ꓠꓯꓸꓼ ꓗꓪ ꓠꓬ ꓢꓯꓼ ꓟꓬ ꓝꓸ ꓟꓶ ꓚꓱꓹ ꓟꓽ ꓙꓳ꓿ ꓬꓰ-ꓢꓴ ꓕꓲ ꓟ ꓡꓰ ꓥ ꓪ ꓐꓰ ꓣꓳ ꓔꓯ ꓕꓱ ꓡꓱ ꓐꓳ ꓖꓶ ꓡ꓿ ꓖꓳ ꓡꓱ ꓥ ꓟ ꓐꓰ ꓕꓲ ꓡꓰ ꓬꓰ-ꓢꓴ ꓔꓯ ꓣꓳ ꓔꓱꓹ ꓠꓷꓼ ꓠ ꓔ ꓥ꓿ ꓣꓳ ꓟ ꓕꓳ ꓶ 13 ꓕꓱ 14 ꓝꓲꓸ ꓗꓪ ꓠꓬ ꓕꓯꓽ ꓢꓲ ꓗꓪ ꓠꓬ ꓬꓰ-ꓢꓴ ꓔꓱꓹ ꓠꓷꓼ ꓠꓹ ꓟ ꓐꓱ ꓶ ꓠꓬ ꓣꓳ ꓢꓲ ꓒꓽ ꓬꓰ-ꓢꓴ ꓙꓲ-ꓢꓴ ꓔꓯ ꓠꓽ ꓐꓴ ꓞꓶꓽ ꓖꓪꓽˍ ꓟ ꓡꓰ ꓐꓰ ꓖꓪꓽ ꓔ ꓐꓯˍ꓿ ꓮꓽ ꓙꓵ ꓡꓱꓸꓼ ꓑꓲꓸ ꓗꓷ ꓔ ꓐꓯ ꓠꓴ ꓟ ꓣꓳ ꓟ ꓕꓳ ꓶ 13 ꓕꓱ 14 ꓝꓲꓸ ꓗꓪ ꓐꓯˍ꓿ ꓬꓲ ꓘꓴꓽ ꓠꓯꓸꓼ ꓗꓪ ꓔꓱꓹ ꓠꓷꓼ ꓓꓴ ꓠꓬ ꓒꓲ-ꓡꓲ-ꓒꓲ ꓕꓳ ꓶ 2 ꓕꓱ 5 ꓝꓲꓸ ꓗꓪ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓠꓴ ꓪꓽ ꓠꓯꓸꓼ ꓗꓪ ꓟꓲ ꓓꓯꓹ ꓝꓲ꓿ ꓕꓯꓽ ꓢꓲ ꓗꓪ ꓡꓰ ꓬꓰ-ꓢꓴ ꓔꓯ ꓐꓴ ꓞꓶꓽ ꓖꓪꓽˍ ꓟ ꓡꓰ ꓖꓪꓽ ꓔ꓿ ꓠꓲꓹ ꓟ ꓘꓴꓽ ꓗꓪ ꓡꓰ ꓬꓰ-ꓢꓴ ꓬꓲ ꓫꓱꓹ ꓬꓰ-ꓢꓴ ꓬꓲ ꓠꓲꓹ ꓡꓶꓽ ꓬꓲ ꓓꓵꓽ ꓙ ꓚꓱꓹˍ ꓡꓰ ꓐꓰ ꓣꓳ ꓠꓯꓸꓼ ꓗꓪ ꓙꓳ ꓡ ꓕꓯ ꓪꓴ-ꓢ ꓟꓲꓽ ꓙꓬ ꓗꓪ ꓠꓬ ꓮꓸ ꓓꓲꓽ ꓒꓵꓽˍ ꓟ ꓢꓲꓽ ꓫꓬꓻˍ ꓟ ꓢꓲꓽ ꓫꓬ ꓙꓲ ꓫꓬꓻˍ ꓟ ꓒꓬꓱꓼ ꓡꓳ꓿ ꓣꓳ ꓠꓬ ꓚꓰꓼ ꓔ ꓢꓴ ꓞꓳ ꓫꓵꓽ ꓥ꓿ ꓪꓴ-ꓢ ꓠꓬ ꓮ ꓕꓯꓹ ꓟꓽ ꓚꓰꓼ ꓠꓬꓲ ꓢꓴ ꓕꓲ ꓞꓲꓼ ꓕꓲ ꓑ ꓬꓲ ꓖꓳ ꓡꓱ ꓙꓳ ꓔꓬ ꓢꓴ ꓪꓴ-ꓢ ꓥ꓿ ꓖꓳ ꓡꓱ ꓥ ꓟꓲ ꓚꓰꓼ ꓔ ꓟ ꓠꓱꓸ ꓦꓱꓽ ꓗꓪ ꓐꓰ ꓚꓰꓼ ꓔ ꓟ ꓞꓳ ꓤ ꓔꓯ ꓪꓴ-ꓢ ꓤ ꓒꓬꓱꓼ ꓡ ꓠꓹ ꓟ ꓐꓱ ꓶ ꓕꓱ ꓠꓬꓲ ꓘꓶꓻ ꓛꓲ ꓒꓵꓽˍ ꓟ ꓢꓲꓽ ꓫꓬꓻˍ ꓟ ꓒꓬꓱꓼ ꓡ ꓟ ꓠꓬ ꓬꓰ-ꓢꓴ ꓔꓱꓹ ꓠꓷꓼ ꓔ ꓟ ꓑꓶꓸ ꓓꓴ ꓫꓬꓻ ꓕꓯꓽ ꓢꓲ ꓔꓯ ꓠꓬ ꓘꓶꓽ ꓫꓵꓽ ꓝꓲꓸ ꓖꓶ ꓒꓬꓱꓼ ꓡ ꓠꓹ ꓟ ꓐꓱ ꓶ ꓫꓵꓻ ꓫꓬꓻ ꓡꓰ ꓮ ꓡꓲ ꓗꓪ ꓛꓲ ꓛꓲ ꓟꓽ ꓟꓳꓻ ꓠ ꓔꓱꓹ ꓠꓷꓼ ꓔ ꓟ ꓡꓰ ꓐꓰ ꓬꓰ-ꓢꓴ ꓙꓲ-ꓢꓴ ꓔꓯ ꓪꓽ ꓪꓴꓽ ꓘꓳˍ ꓟ ꓬꓲ ꓐꓯ ꓘꓶꓽ ꓬꓲ ꓠꓲꓹ ꓡꓶꓽ ꓠꓯꓸꓼ ꓗꓪ ꓣꓳ ꓕꓱ ꓡꓱ ꓐꓰ ꓛꓳ ꓫꓱꓽ ꓔꓬ ꓕꓯ ꓠꓬ ꓪꓴ-ꓢ ꓟꓲꓽ ꓙꓬ ꓗꓪ ꓢꓲꓽ ꓫꓬ ꓙꓲ ꓫꓬ ꓟ ꓒꓬꓱꓼ ꓡꓳ꓿ ꓖꓳ ꓠꓬꓲ ꓬꓰ-ꓢꓴ ꓢꓯꓸ ꓡ ꓟ ꓠꓬ ꓣꓳ ꓔꓯ ꓢꓲꓽ ꓫꓬ ꓙꓲ ꓫꓬ ꓢꓴ ꓒꓬꓱꓼ ꓡ ꓠꓹ ꓟ ꓣꓳ ꓝꓴꓲ ꓪꓽ ꓒꓵꓽ ꓬꓲ ꓟꓯꓻ ꓙ ꓠꓹ ꓟ ꓐꓱ ꓶ ꓬꓲ ꓕꓱ ꓡꓱ ꓗꓷ ꓡ ꓟ ꓑꓶꓸ ꓓꓴ ꓢꓯꓸ ꓡ ꓟ ꓑꓮꓲ ꓗꓪ ꓠꓬ ꓬꓲ ꓜꓶꓸ ꓐꓰ ꓢꓯꓸ ꓕꓵꓼ ꓙꓲꓽ ꓙꓳˍ ꓥ꓾ ꓬꓰ ꓙꓲꓽ ꓙꓳˍ ꓥ꓿ ꓮ ꓡꓲꓳ ꓐꓯ ꓠꓬ ꓣꓳ ꓐꓯ ꓗꓹ ꓐꓯ ꓗꓹ ꓠꓬꓲ ꓫꓬꓼ ꓡꓳꓽ ꓪ ꓦꓬꓼ ꓠꓬꓲ ꓣꓳ ꓡꓳꓽ ꓟꓲꓽ ꓟꓵꓽ ꓗꓪ ꓠꓬ ꓡꓳꓹ ꓡ ꓬꓰ ꓦꓬꓼ ꓠꓬꓲ ꓐꓯ ꓓꓴ ꓕꓲ ꓫꓵꓽ ꓟ ꓦꓰꓼ ꓫꓵꓽ ꓟ ꓠꓬ ꓗꓴꓷꓼ ꓪ ꓦꓬꓼ ꓠꓬꓲ ꓲ-ꓖꓷ-ꓡꓲ ꓡꓯꓼ ꓒꓯꓹ ꓗꓪ ꓐꓰ ꓗꓴꓷꓼ ꓪ ꓦꓬꓼ ꓠꓬꓲ ꓔꓯ ꓣꓳ ꓡꓳꓸ ꓠꓬ ꓕꓯ ꓘꓳꓼ ꓫꓵꓽ ꓟ ꓕꓲ ꓦ ꓟ ꓮ ꓠꓬ ꓠꓬꓲ ꓔꓯ ꓥ ꓪꓴꓽ ꓢꓲ ꓠꓴ ꓪꓽ ꓙꓳ ꓮ ꓠꓬ ꓠꓬꓲ ꓔꓯ ꓥ ꓡꓳꓸ ꓡ ꓬꓰ ꓠꓯꓼ ꓟ ꓡꓲ ꓠꓬꓲ ꓟ ꓔꓯ ꓪꓴꓸ ꓡꓰ ꓗꓷ ꓡꓰ ꓕꓯ ꓪꓴꓸ ꓟ ꓔꓯ ꓡꓰ ꓕꓲ ꓗꓴꓷꓼ ꓡꓱꓸꓼ ꓗꓪ ꓕꓲ ꓘꓳꓼ ꓡꓰ ꓕꓲ ꓘꓳꓼ ꓒꓵꓽ ꓢꓲ ꓠꓲ ꓕꓱ ꓡꓱ ꓬꓰ ꓔꓬ ꓡꓯ ꓥ꓿ ꓪꓴꓸ ꓟ ꓡꓰ ꓐꓰ ꓠꓬꓲꓸ ꓟꓲ ꓬꓰ-ꓢꓴ ꓠꓬ ꓪꓴꓸ ꓕꓲ ꓙꓲ ꓪ ꓟꓽ ꓥ꓿ ꓣꓳ ꓔꓯ ꓠꓬ ꓢꓲꓽ ꓫꓬ ꓙꓲ ꓫꓬ ꓟ ꓒꓬꓱꓼ ꓡ ꓢꓴ ꓢꓯꓸ ꓬꓲꓼ ꓡ ꓟ ꓦꓬꓼ ꓠꓬꓲ ꓠꓲꓽ ꓔꓯ ꓧꓪꓸ ꓡꓰ ꓟ ꓦꓬꓼ ꓠꓬꓲ ꓓꓽ ꓟ ꓕꓲ ꓟ ꓠꓬ ꓬꓰ-ꓢꓴ ꓫꓵꓽ ꓢꓲ ꓢꓯꓸ ꓬꓲꓼ ꓡ ꓟ ꓗꓪ ꓐꓰ ꓣꓳ ꓐꓱ ꓶ ꓙꓲ ꓖꓴ ꓙꓳ ꓓꓽ ꓟ ꓪꓴ-ꓢ ꓟꓲꓽ ꓙꓬ ꓗꓪ ꓢꓲꓽ ꓫꓬ ꓙꓲ ꓫꓬ ꓢꓴ ꓒꓬꓱꓼ ꓡ ꓠꓹ ꓟ ꓕꓱ ꓡꓱ ꓬꓰˍ ꓟ ꓑꓶꓸ ꓓꓴ ꓬꓲ ꓔꓯ ꓕꓲ ꓘꓳꓼ ꓕꓲ ꓧꓪꓹ ꓚꓲꓸ ꓟꓶ ꓠꓹ ꓟ ꓐꓱ ꓶ ꓬꓲ ꓢꓯꓸ ꓬꓲꓼ ꓡ ꓟ ꓠꓯꓸꓼ ꓗꓪ ꓠꓽ ꓓꓳꓹ ꓟꓴ ꓙꓲꓽ ꓙꓳˍ ꓥ꓾ ꓟꓬꓱ ꓓꓳꓽ ꓖꓶ ꓙꓲꓽ ꓙꓳˍ ꓥ꓿ ꓮ ꓡꓲ ꓠꓬꓲ ꓟꓶꓼ ꓘꓶꓽ ꓗꓪ ꓟꓴꓽ ꓖꓪꓽ ꓖꓪ ꓙꓳ ꓙꓽ ꓖꓶ ꓔ ꓥ ꓟꓲ ꓠꓲꓹ ꓟ ꓠꓯꓸꓼ ꓗꓪ ꓐꓰ ꓬꓰ-ꓢꓴ ꓔꓯ ꓠꓲꓹ ꓠꓵ ꓢꓲ ꓦ ꓡꓱ ꓐꓳ ꓐꓳ ꓡꓰ ꓪꓴ-ꓢ ꓠꓴ ꓥꓪ ꓔꓯ ꓞꓲ ꓠꓲꓹ ꓕꓲ ꓘꓳꓼ ꓢꓯꓸ ꓔꓬ ꓝꓸ ꓠꓬꓲ ꓫꓸ ꓟꓴˍ ꓟ ꓠꓲꓹ ꓟ ꓗꓪ ꓐꓰ ꓬꓲ ꓔꓯ ꓫꓱꓸ ꓖꓶˍ ꓕꓯ ꓬꓰ ꓘꓶꓸ ꓪꓴ-ꓢ ꓟꓲꓽ ꓙꓬ ꓗꓪ ꓒꓵꓽˍ ꓠꓴ ꓟ ꓥ ꓐꓯ ꓠꓴ ꓟ ꓪꓴꓸ ꓟ ꓡꓰ ꓟꓽ ꓞꓲ ꓬꓲ ꓚꓰ ꓪꓴꓸ ꓕꓳ ꓶ 2 ꓕꓱ 17 ꓝꓲꓸ ꓗꓪ ꓮ ꓟꓶ ꓠꓽ ꓠꓲ ꓬꓰ-ꓢꓴ ꓢꓯꓸ ꓬꓲꓼ ꓡ ꓟ ꓬꓲ ꓙꓲ ꓖꓴ ꓠꓬꓲꓽ ꓘꓶꓽ ꓕꓲ ꓘꓶꓽ ꓠꓬ ꓞꓳ ꓦ ꓢꓯꓸ ꓬꓲꓼ ꓡ ꓟ꓾ ꓞꓳ ꓦ ꓢꓯꓸ ꓬꓲꓼ ꓡ ꓟ ꓔꓯ ꓐꓯ ꓠꓲꓹ ꓫꓸ ꓡꓳ꓿ ꓬꓲ ꓚꓰ ꓪꓴꓸ ꓕꓳ ꓶ 2 ꓕꓱ 17 ꓝꓲꓸ ꓗꓪ ꓢꓷꓹ ꓢꓶꓽ ꓖꓳ ꓟ ꓜꓽ ꓗꓷ ꓕꓲ ꓠꓬꓲ ꓠꓬ ꓮ ꓡꓲ ꓥ ꓟꓲ ꓠꓴ ꓚꓵ ꓚꓵ ꓫꓵꓽˍ ꓥꓳ ꓐꓰ ꓪꓴ-ꓢ ꓡꓰ ꓮꓸ ꓓꓯꓹ ꓐꓰ ꓲ ꓪꓽ ꓔꓯ ꓐꓯ ꓖꓶ ꓔ ꓥ꓿ ꓖꓳ ꓡꓱ ꓖꓶ ꓮꓸ ꓓꓯꓹ ꓐꓰ ꓲ ꓪꓽ ꓠꓽ ꓢꓷꓹ ꓢꓶꓽ ꓜꓽ ꓗꓷꓳ꓿ ꓜꓽ ꓗꓷ ꓕꓯ ꓟꓽ ꓫꓵ꓾ ꓟꓽ ꓫꓵ ꓢꓲ ꓢꓲꓹ ꓑꓳ ꓗꓸ ꓠꓯꓸ ꓛꓰꓹ ꓑꓬ ꓠꓬꓹ ꓙꓰ꓿ ꓗꓸ ꓠꓯꓸ ꓗꓪ ꓢꓲꓹ ꓑꓳ ꓗꓸ ꓠꓯꓸ ꓓꓳ ꓡ ꓠꓬ ꓙꓬꓽ ꓡꓯꓽ ꓡꓯꓽ ꓓꓳ ꓡ꓿ ꓕꓯ ꓕꓱ ꓟ ꓬꓲ ꓖꓶˍ ꓟꓽ ꓥ ꓢꓲꓽ ꓐꓶ ꓐꓯ ꓢꓲ ꓠꓬꓲ ꓪꓴ-ꓢ ꓠꓬ ꓬꓲ ꓪꓽ ꓔꓯ ꓠꓲꓹ ꓠꓵ ꓢꓲ ꓠꓬꓲ ꓙꓱꓽ ꓤ ꓕꓲ ꓟ ꓢꓰꓼ ꓢꓲ ꓠꓬꓲ ꓬꓲ ꓙꓲꓽ ꓟ ꓫꓵ ꓢꓲ ꓠꓬꓲ ꓧꓪꓽ ꓙꓲ ꓐꓴ ꓞꓶꓽ ꓫꓬꓹ ꓖꓶ ꓖꓪ꓿ ꓪꓴ-ꓢ ꓕꓱ ꓡꓱ ꓬꓰ ꓗꓷꓳ꓿ ꓕꓱ ꓡꓱ ꓬꓰ ꓗꓷ ꓢꓲ ꓮ ꓟꓶ ꓗꓪ ꓚꓳꓹ ꓠꓴ ꓕꓱ ꓡꓱ ꓖꓪ ꓟꓯꓼ ꓠꓴ ꓟ ꓟꓸ ꓔ ꓓꓴ ꓟ ꓥꓳ꓿ ꓮꓸ ꓓꓯ ꓠꓬ ꓬꓲꓹ ꓓꓰꓽ ꓐꓱ ꓗꓪ ꓢꓷꓹ ꓢꓶꓽ ꓜꓽ ꓛꓬꓻ ꓡꓰ ꓟ ꓦꓬꓼ ꓠꓬꓲ ꓗꓪ ꓐꓰ ꓔ ꓑꓳꓸ ꓢꓪꓸ ꓩꓴ ꓡ ꓕꓯ ꓠꓬ 930 ꓘꓳꓼ ꓟꓲ ꓠꓯ ꓗꓪ ꓢꓯꓸ ꓔꓬ ꓢꓶꓽ ꓥ ꓟꓽ ꓫꓵ꓿ ꓖꓳ ꓡꓱ ꓥ ꓟꓲ ꓜꓽ ꓕꓲ ꓠꓬꓲ ꓚꓵ ꓚꓵ ꓫꓵꓽˍ ꓥꓳ ꓐꓯ ꓠꓬ ꓪꓴ-ꓢ ꓠꓬ ꓕꓲ ꓜꓽˍ ꓟ ꓕꓲ ꓠꓬꓲ ꓗꓪ ꓚꓵ ꓚꓵ ꓫꓵꓽˍ ꓥꓳ ꓐꓯ ꓔ꓿ ꓖꓳ ꓡꓱ ꓥ ꓟꓲ ꓟꓽ ꓫꓵꓻ ꓟ ꓮꓸ ꓫꓵ ꓪꓴꓸ ꓠꓬꓲ ꓥ ꓡ꓿ ꓪꓴ-ꓢ ꓔꓯ ꓝꓸ ꓠꓹ ꓟ ꓙꓻ ꓡꓯꓽ ꓘꓳ ꓠꓹ ꓟ ꓐꓱ ꓶ ꓟ ꓞꓲꓽ ꓡꓰꓳ꓿ ꓦ ꓕꓲ ꓛꓱꓽ ꓗꓪ ꓪꓴ-ꓢ ꓐꓰ ꓙꓻ ꓡꓯꓽ ꓘꓳ ꓠꓹ ꓟ ꓪꓴ-ꓢ ꓒꓬꓱꓽ ꓟꓽ ꓟꓳꓻ ꓡꓳ꓿ ꓐꓯˍ ꓟ ꓬꓲ ꓟꓸ ꓟꓲ ꓥ ꓪ꓿ ꓪꓴ-ꓢ ꓐꓰ ꓚ ꓞꓹ ꓠꓹ ꓟ ꓞꓲ ꓡꓰˍ ꓟ ꓥ ꓐꓷ꓿ ꓡꓴꓽ ꓘꓹ ꓕꓳ ꓶ 9 ꓕꓱ 60 ꓝꓲꓸ ꓗꓪ ꓡꓳꓸ ꓠꓬꓹ ꓕꓯ ꓞꓳ ꓫꓵꓻ ꓠꓬ ꓞꓳ ꓫꓵꓻ ꓔꓯ ꓔꓵꓸ ꓝꓲ ꓐꓰ ꓐꓳ ꓔ ꓡꓳ꓿ ꓡ ꓞꓳ ꓫꓵꓻ ꓟꓳ ꓔꓯ ꓠꓬ ꓦ ꓗꓪ ꓫꓵꓻ ꓞꓹ ꓢꓴ ꓠꓲ ꓔꓵꓸ ꓝꓲ꓾ ꓠꓴ ꓮꓸ ꓐꓽ ꓫꓵꓻ ꓟꓳ ꓔꓯ ꓠꓬ ꓦ ꓗꓪ ꓟꓽ ꓢꓯꓸ ꓞꓹ ꓢꓴ ꓠꓲ ꓔꓵꓸ ꓝꓲ ꓐꓯˍ ꓟ ꓬꓰ-ꓢꓴ ꓥ ꓟꓲ ꓕꓱ ꓡꓱ ꓐꓯ ꓐꓷ꓿ ꓔꓯ ꓥꓳꓽ ꓕꓲ ꓟ ꓐꓯ ꓕꓯ ꓮꓸ ꓔꓳꓸ ꓕꓱ ꓟ ꓥ ꓟꓲ ꓬꓲ ꓙꓽ ꓒꓱ ꓗꓪ ꓚꓳꓸ ꓡꓻ ꓪꓴꓸ ꓫꓵꓽ ꓥꓳ꓿ ꓖꓳ ꓡꓱ ꓥ ꓟꓲ ꓝꓸ ꓝꓸ ꓟ ꓠꓬ ꓙꓵꓽ ꓚꓷꓹ ꓗꓪ ꓐꓰ ꓝꓸ ꓔ ꓥꓳ꓿ ꓙꓵꓽ ꓚꓷꓹ ꓕꓱ ꓟ ꓔꓯ ꓙꓵꓽ ꓤ ꓬꓰ ꓥ ꓠꓬ ꓦꓯꓹ ꓑꓶꓽ ꓠꓲ ꓘꓳꓼ ꓞꓰꓹ ꓗꓷ ꓕꓯ ꓮꓸ ꓔꓳꓸ ꓟ ꓕꓱ ꓟ ꓡ ꓟꓽ ꓠ ꓡꓰ ꓪ꓾ ꓝꓸ ꓟꓽ ꓠ ꓡꓰꓳ꓾ ꓟꓽ ꓓꓳꓽ ꓡꓺꓳ꓿ ꓕꓲ ꓫꓵꓽ ꓚꓳ ꓓꓴ ꓖꓶ ꓟꓽ ꓚꓳ ꓡ ꓪ꓿ ꓕꓱ ꓡꓱ ꓗꓷ ꓡꓰˍ ꓟ ꓐꓰ ꓕꓱ ꓡꓱ ꓠꓬꓲꓸ ꓟꓲ ꓮꓸ ꓓꓯ ꓲꓹ ꓪꓽ ꓦꓬꓼ ꓠꓬꓲ ꓠꓯꓸꓼ ꓗꓪ ꓪꓴ-ꓢ ꓐꓰ ꓝꓸ ꓞꓹ ꓟ ꓙꓵꓽ ꓚꓷꓹ ꓙ ꓡꓯꓽ ꓘꓳ ꓠꓹ ꓟ ꓝꓸ ꓞꓹ ꓟ ꓠꓽ ꓠꓲ ꓠꓲꓽ ꓟ ꓠꓲ ꓦꓯꓹ ꓑꓶꓽ ꓠꓲ ꓜꓰꓼ ꓞꓰꓹ ꓔ ꓪ ꓡꓰ ꓐꓰ ꓔꓶ ꓪꓴꓸ ꓡꓰ ꓞꓰꓻ ꓩꓴ ꓡ ꓢꓲ ꓠꓲ ꓙ ꓡꓯꓽ ꓘꓳ ꓟꓽ ꓠ꓾ ꓫꓸ ꓪ ꓟ ꓕꓱ ꓟꓽ ꓠ꓾ ꓕꓳ ꓡ ꓢ ꓟ ꓩꓴ ꓟ ꓥ ꓟꓲ ꓬꓲ ꓠ ꓐꓽ ꓟ ꓟꓲ ꓖꓳ ꓕꓯ ꓮ ꓡꓲ ꓮ ꓡꓲ ꓗꓪ ꓕꓱ ꓠꓲꓽ ꓫꓬꓹ ꓡꓰ ꓕꓱ ꓖꓰ ꓟꓽ ꓠ ꓡꓰ ꓟ ꓡꓰ ꓐꓰ ꓕꓲ ꓡꓰ ꓝꓸ ꓤ ꓟꓽ ꓠ ꓬꓳ꓿ ꓖꓳ ꓡꓱ ꓥ ꓟ ꓑꓶꓸ ꓓꓴ ꓦ ꓗꓪ ꓞꓳ ꓫꓵꓻ ꓓꓽ ꓟ ꓒꓬꓱꓼ ꓡ ꓪ ꓙꓳ꓿ ꓦ ꓗꓪ ꓫꓵꓻ ꓡꓰ ꓟ ꓑꓶꓸ ꓓꓴ ꓬꓰ-ꓢꓴ ꓣꓳ ꓐꓱ ꓶ ꓫꓵꓻ ꓙ ꓢꓲ ꓠꓲ ꓡꓯꓼ ꓐꓳ ꓔꓶꓸ ꓓꓴ ꓗꓪ ꓫꓵꓻ ꓙ ꓝꓲ ꓢꓯꓸ ꓡ ꓕꓯ ꓦ ꓗꓪ ꓢꓯꓸ ꓞꓹ ꓢꓴ ꓪꓴ-ꓢ ꓤ ꓠꓱ ꓒꓬꓱꓼ ꓡ ꓝꓳ꓿ ꓪꓴ-ꓢ ꓔꓯ ꓝꓸ ꓟꓽ ꓠꓸ ꓟ ꓙꓵꓽ ꓚꓱꓹ ꓕꓱ ꓟ ꓠꓬ ꓝꓸ ꓠ ꓡꓰ ꓠꓹ ꓟ ꓐꓱ ꓶ ꓬꓲ ꓟꓲꓽ ꓔꓲꓸˍ ꓟ ꓮꓽ ꓙꓵ ꓟꓽ ꓫꓬ ꓟꓽ ꓖꓼ ꓟ ꓮꓽ ꓙꓵ ꓠꓬ ꓬꓰ-ꓢꓴ ꓫꓵꓽ ꓗꓪ ꓐꓰ ꓞꓲ ꓫꓬꓹ ꓗꓷꓳ꓿ ꓟꓳꓸ ꓖꓶ ꓓꓴ ꓕꓳ ꓶ 7 ꓕꓱ 14 ꓝꓲꓸ ꓗꓪ ꓮ ꓣꓳ ꓤ ꓫꓵꓽ ꓗꓪ ꓐꓰ ꓞꓲꓼ ꓒꓴ ꓡꓰ ꓢꓴ ꓪꓴ-ꓢ ꓤ ꓠꓱ ꓒꓬꓱꓼ ꓡ ꓢꓲ ꓪꓴ-ꓢ ꓟꓲꓽ ꓙꓬ ꓗꓪ ꓫꓱꓸ ꓖꓶ ꓓꓳꓹ ꓟꓴ ꓒꓵꓽˍ ꓟ ꓕꓲ ꓫꓬꓹ ꓡꓰ ꓟꓶꓽ ꓡꓲ ꓔꓴ ꓠꓯꓸꓼ ꓗꓪ ꓙꓵꓽ ꓠꓬꓲꓸ ꓕꓲ ꓗꓪ ꓫꓱꓸ ꓖꓶ ꓒꓵꓽˍ ꓟ ꓠꓬ ꓮ ꓣꓳ ꓤ ꓫꓵꓽ ꓗꓪ ꓐꓰ ꓚꓲꓸ ꓛꓬ ꓐꓴ ꓞꓶꓽ ꓞꓲꓼ ꓒꓴ ꓡꓰ ꓢꓴ ꓐꓴ ꓕꓲ ꓜꓴꓻ ꓟ ꓥꓳ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓬꓰ-ꓢꓴ ꓢꓯꓸ ꓬꓲꓼ ꓡ ꓟ ꓠꓬꓲꓽ ꓟ ꓕꓲ ꓟ ꓠꓬ ꓬꓲ ꓙꓲ ꓖꓴ ꓓꓽ ꓟ ꓠꓬ ꓦ ꓢꓯꓸ ꓡ ꓠꓹ ꓟ ꓐꓱ ꓶ ꓝꓸ ꓪ ꓡꓰ ꓢꓲ ꓠꓬꓲ ꓪꓴ-ꓢ ꓐꓰ ꓙꓻ ꓡꓯꓽ ꓘꓳ ꓐ ꓡ ꓟ ꓥ ꓪ꓿ ꓠꓬꓲꓸ ꓟꓲ ꓣꓳ ꓥ ꓟꓲ ꓕꓱ ꓡꓱ ꓥꓳ꓿ ꓘꓴ ꓜꓲ ꓞꓳ ꓐꓴ ꓪꓴ-ꓢ ꓤ ꓠꓱ ꓐꓴ ꓪꓴ-ꓢ ꓔꓯ ꓙꓳ ꓒꓵꓽ ꓢꓴ ꓮꓽ ꓙꓵ ꓦ ꓗꓪ ꓢꓯꓸ ꓡ ꓟ ꓑꓶꓸ ꓓꓴ ꓠꓬꓲꓸ ꓟꓲ ꓪꓴ-ꓢ ꓔꓯ ꓙꓻ ꓡꓯꓽ ꓘꓳ ꓠꓹ ꓟ ꓪꓴ-ꓢ ꓟꓸ ꓟꓲ ꓠ ꓠꓹ ꓠꓹ ꓟ ꓪꓴ-ꓢ ꓔꓯ ꓶꓼ ꓓꓰꓽ ꓪꓽ ꓘꓴ ꓠꓹ ꓟ ꓕꓱ ꓡꓱ ꓬꓰ ꓗꓴꓸ ꓥꓳ꓿ ꓦ ꓢꓯꓸ ꓡ ꓕꓽ ꓮꓸ ꓫꓵ ꓢꓯꓸ ꓡ ꓟꓽ ꓦ ꓡꓱ ꓢꓴ ꓡꓲꓽ ꓐꓲ ꓟꓽ ꓔ꓿ ꓪꓴ-ꓢ ꓔꓯ ꓦ ꓡꓱ ꓢꓴ ꓐꓴ ꓠꓬ ꓟꓴꓽ ꓗꓪ ꓟꓲ ꓠꓯ ꓮ ꓠꓬ ꓠꓬꓲ ꓕꓽ ꓚꓰꓼ ꓓꓴ ꓟ ꓮꓽ ꓙꓵ ꓢꓷꓸ ꓥ꓿ ꓬꓲ ꓪꓴꓸ ꓕꓲ ꓠꓬꓹ ꓫꓵꓽ ꓚꓰꓼ ꓟ ꓡꓰ ꓮꓽ ꓙꓵ ꓢꓷꓸ ꓥ꓿ ꓢꓲ ꓒꓽ ꓬꓰ-ꓢꓴ ꓮ ꓡꓲ ꓐꓰ ꓢꓲ ꓖꓳ-ꓡ-ꓖꓳ-ꓕ ꓗꓪ ꓫꓵꓻ ꓟ ꓮꓽ ꓙꓵ ꓢꓷꓸ ꓥ꓿ ꓝꓮꓲ ꓠꓬ ꓡꓳꓹ ꓬꓰ ꓟ ꓦꓬꓼ ꓠꓬꓲ ꓗꓪ ꓞꓳ ꓦ ꓔꓬ ꓟꓵꓽ ꓟꓸ ꓟꓲ ꓟꓵꓽ ꓮꓽ ꓙꓵ ꓢꓷꓸ ꓥ꓿ ꓝꓮꓲ ꓕꓲ ꓧꓪꓹ ꓢꓯꓸ ꓬꓲꓼ ꓡ ꓢꓲ ꓠꓬꓲ ꓐꓯ ꓟꓴ ꓘꓶꓽ ꓠꓹ ꓟ ꓕꓲ ꓞꓲꓼ ꓕꓲ ꓑ ꓛꓬꓼ ꓟꓵꓽ ꓔꓳꓸ ꓗꓪ ꓛꓴ ꓠꓹ ꓟ ꓕꓱ ꓟꓬ ꓟ ꓮꓽ ꓙꓵ ꓠꓬ ꓦ ꓡꓱ ꓢꓴ ꓐꓴ ꓠꓬ ꓕꓱ ꓟ ꓔꓯ ꓠꓬ ꓙꓽ ꓜꓲꓼ ꓫꓵꓽ ꓢꓷꓸ ꓔ ꓪꓳ ꓫꓵꓽ꓿ ꓕꓱ ꓟ ꓠꓬ ꓦ ꓗꓪ ꓢꓯꓸ ꓞꓹ ꓟ ꓑꓶꓸ ꓓꓴ ꓢꓷꓸ ꓥ꓿ ꓪꓴ-ꓢ ꓔꓯ ꓟꓽ ꓙꓳ ꓒꓵꓽ ꓢꓲ ꓠꓽ ꓕꓲ ꓠꓬꓲ ꓗꓳꓸ ꓕꓲ ꓠꓬꓲ ꓡꓯꓼ ꓢꓪ ꓥꓳ꓿ ꓫꓵꓻ ꓮ ꓡꓲ ꓗꓪ ꓬꓹ ꓫꓵꓽ ꓗ ꓡꓰ ꓗ ꓡꓰ ꓟꓽ ꓗ ꓡꓰ ꓟꓽ ꓢꓲ ꓫꓵꓻ ꓬꓰ ꓟꓽ ꓢꓲ ꓠꓽ ꓣꓳ ꓕꓲ ꓡꓯꓼ ꓥꓳ꓿ ꓓꓳꓽ ꓡꓰꓳ ꓢꓯꓸ ꓔꓯ ꓕꓽ ꓫꓵꓽ ꓜꓽ ꓟ ꓜꓽ ꓡꓯ ꓕꓲ ꓡꓯꓼ ꓟꓽ ꓦ ꓡꓱ ꓢꓴ ꓪꓴ-ꓢ ꓔꓯ ꓟꓽ ꓙꓳ ꓒꓵꓽ ꓢꓴ ꓦ ꓗꓪ ꓟꓽ ꓢꓯꓸ ꓔ ꓢꓴ ꓠꓯ ꓟꓲꓽ ꓕꓯꓽ ꓢꓲ ꓔꓯ ꓟꓴ ꓮꓸ ꓫꓵ ꓐꓯ ꓟꓴ ꓟꓽ ꓐꓯ ꓟꓴ ꓡ ꓬꓲ ꓟꓽ ꓢꓷꓸ꓿ ꓛꓬꓼ ꓟꓵꓽ ꓟ ꓛꓬꓼ ꓟꓵꓽ ꓖꓶ ꓬꓲ ꓟꓽ ꓢꓷꓸ꓿ ꓳꓸ ꓟ ꓠꓬ ꓦ ꓗꓪ ꓫꓵꓻ ꓞꓹ ꓕꓯ ꓟꓽ ꓙꓽ ꓜꓲꓼ ꓢꓷꓸ ꓟꓽ ꓐ ꓡ꓿ ꓠꓬꓲꓸ ꓟꓲ ꓪꓴ-ꓢ ꓤ ꓠꓱ ꓐꓴ ꓦ ꓗꓪ ꓢꓯꓸ ꓡ ꓢꓴ ꓐꓴ ꓠꓬ ꓕꓱ ꓡꓱ ꓫꓵꓽ ꓢꓷꓸ꓿ ꓟꓲ ꓠꓯ ꓗꓪ ꓢꓯꓸ ꓔꓯ ꓕꓯ ꓮ ꓡꓲ ꓐꓰ ꓞꓳ ꓙꓳ ꓠꓹ ꓟ꓾ ꓮ ꓡꓲ ꓐꓰ ꓢꓲ ꓒꓽ ꓠꓲꓹ ꓡꓶꓽ ꓛꓳ ꓠꓹ ꓟ꓾ ꓮ ꓡꓲ ꓐꓰ ꓦ ꓟꓲꓽ ꓗꓪ ꓢꓯꓼ ꓕꓵꓼ ꓠꓹ ꓟ ꓮꓽ ꓙꓵ ꓢꓯꓼ ꓕꓵꓼ ꓐ ꓡ꓾ ꓢꓯꓼ ꓩꓴ ꓐ ꓡ꓿ ꓕꓱ ꓟ ꓢꓯꓸ ꓔ ꓟ ꓑꓶꓸ ꓓꓴ ꓥ꓿ ꓖꓳ ꓠꓬꓲ ꓬꓰ-ꓢꓴ ꓫꓵꓻ ꓢꓲ ꓢꓯꓸ ꓡ ꓟ ꓑꓶꓸ ꓓꓴ ꓦ ꓗꓪ ꓪꓴ-ꓢ ꓐꓰ ꓝꓸ ꓪ ꓡꓰ ꓠꓹ ꓟ ꓙꓵꓽ ꓚꓱꓹ ꓔꓯ ꓬꓲ ꓟꓲꓽ ꓔꓲ ꓓꓴ ꓟ ꓟꓽ ꓙꓲ ꓟ ꓙꓵꓽ ꓤ ꓬꓰ ꓓꓴ ꓟ ꓮꓽ ꓙꓵ ꓠꓬ ꓬꓰ-ꓢꓴ ꓫꓵꓽ ꓗꓪ ꓐꓰ ꓞꓲꓽ ꓒꓴ ꓡꓰ ꓢꓲ ꓠꓬꓲ ꓪꓴ-ꓢ ꓐꓰ ꓝꓸ ꓪ ꓡꓰꓳ꓿ ꓘꓶꓽ ꓫꓵꓽ ꓝꓲꓸ ꓖꓶ ꓙꓳˍ ꓟ ꓠꓯꓸꓼ ꓗꓪ ꓗꓳꓹ ꓛꓬ ꓓꓽ ꓟ ꓔꓶꓸ ꓗꓷ ꓔ ꓟ ꓠꓬꓲꓽ ꓐꓶꓽ ꓐꓶꓽ ꓡ ꓟ ꓠꓬ ꓠꓴꓽ ꓡꓰ ꓝꓸ ꓠ ꓥꓪꓽ ꓡꓰ ꓝꓸ ꓠ ꓤ ꓠꓱ ꓕꓲ ꓣꓳ ꓡꓰ ꓐꓹ ꓐ ꓪꓴ-ꓢ ꓐꓯ ꓕꓽ ꓐꓹ ꓐ ꓪꓴ-ꓢ ꓠ ꓠꓹ ꓔꓬ꓾ ꓞꓳ ꓟꓳꓽ ꓡꓰ ꓘꓴꓻ ꓡꓰ ꓠ ꓠꓹ ꓔꓬ ꓮꓽ ꓙꓵ ꓝꓸ ꓠ ꓡꓰ ꓓꓴ ꓟ ꓠꓬ ꓬꓰ-ꓢꓴ ꓫꓵꓽ ꓢꓲ ꓢꓯꓸ ꓡ ꓟ ꓑꓶꓸ ꓓꓴ ꓥ ꓪ꓿ ꓠꓬꓲꓽ ꓘꓶꓽ ꓟ ꓥꓳ꓿ ꓢ ꓘꓶꓻ ꓕꓲ ꓘꓶ ꓢ ꓘꓶꓻ ꓕꓲ ꓘꓶ ꓠꓬ ꓫꓵꓻ ꓟ ꓞꓳ ꓚ ꓒꓶꓻ ꓖꓶ ꓡꓺꓳ ꓐꓰ ꓢꓷ ꓪ ꓓꓻ ꓡꓳ꓿ ꓣꓳ-ꓟ ꓕꓳ ꓶ 7 ꓕꓱ 24꓾ 25 ꓝꓲ ꓠꓯꓸꓼ ꓗꓪ ꓬꓳ-ꓠ ꓠꓯ ꓣꓳ-ꓟ ꓡ ꓞꓳ ꓟꓽ ꓥ ꓟ ꓑꓶꓸ ꓓꓴ ꓮꓽ ꓘꓶꓹ ꓙ ꓟꓽ ꓜꓲꓼ ꓕꓲ ꓫꓵꓽ ꓠꓬ ꓣꓳ-ꓟ ꓡ ꓞꓳ ꓕꓲ ꓫꓵꓽ ꓟ ꓥꓳ ꓐꓯ ꓠꓽ ꓠꓲ ꓞꓳ ꓤ ꓔꓯ ꓟꓶ ꓟꓶ ꓘꓶꓻ ꓙꓵꓻ ꓫꓵꓽ ꓕꓲ ꓫꓵꓽ ꓟ ꓥ ꓐꓷˍ꓿ ꓬꓲ-ꓔ-ꓡꓲ ꓒ ꓕꓲ ꓜꓴ ꓟ ꓮꓽ ꓠꓱ ꓟꓲ ꓠꓱ ꓕꓽ ꓬꓰ-ꓢꓴ ꓔꓬ ꓟ ꓦꓬꓼ ꓠꓬꓲ ꓠꓯꓸꓼ ꓗꓪ ꓠꓴ ꓞꓳ ꓤ ꓢꓯꓸ ꓢꓯꓸ ꓕꓲ ꓟ ꓟ ꓔꓯ ꓕꓲ ꓡꓲ ꓫꓵꓻ ꓟꓳ ꓟ ꓕꓲ ꓡꓲ ꓛꓳ ꓤ ꓢꓲ ꓠꓲ ꓕꓲ ꓗꓪ ꓡꓲ ꓝꓲ ꓟ ꓠꓲ ꓧꓳ ꓛꓲ ꓠꓲ ꓟ ꓞꓳ ꓕꓲ ꓗꓪ ꓞꓳ ꓗꓳ ꓓꓱꓽ ꓞꓳ ꓢꓲ ꓠꓲ ꓖꓪ ꓡꓳ ꓘꓳ ꓤ ꓗꓪ ꓦꓯꓸ ꓑꓶ ꓤ ꓠꓲ ꓠꓬ ꓢꓶꓽ ꓗꓴꓷꓼ ꓗꓹ ꓠꓬ ꓝꓲ ꓢꓯꓸ ꓔ ꓢꓴ ꓟ ꓙꓲ ꓫꓵꓻ ꓟꓳ ꓟ ꓕꓲ ꓡꓲ ꓞꓳ ꓠꓷꓼ ꓦ ꓟ ꓑꓶꓸ ꓓꓴ ꓢꓰꓼ ꓖꓶ ꓟꓽ ꓢꓰꓼ ꓩꓴ ꓪꓴꓸ ꓡꓰ ꓔꓬ ꓪꓴꓽ ꓧꓶꓹ ꓠꓽ ꓖꓶ ꓔꓬ ꓐ ꓡ ꓕꓱ ꓡꓱ ꓔꓳꓸ ꓬꓲ ꓙꓬ ꓟꓽ ꓖꓶ꓿ ꓮ ꓡꓲ ꓢꓲ ꓠꓲ ꓬꓲ ꓓꓽ ꓬꓲ ꓖꓳ ꓡꓱ ꓙꓳ ꓠꓲ ꓖꓳ ꓡꓱ ꓫꓵꓻ ꓗ ꓝꓲ ꓦꓴ ꓟ ꓜꓽ ꓡ ꓝꓲ ꓢꓯꓸ ꓔ ꓢꓴ ꓟ ꓔꓯ ꓟꓲ ꓜꓽ ꓡ ꓢꓲ ꓠꓲ ꓪꓴꓸ ꓡꓲ ꓢꓲ ꓣꓳ ꓫꓵꓽ ꓥ ꓟ ꓑꓶꓸ ꓓꓴ ꓒꓳ-ꓡꓳ ꓡꓰ ꓣꓳ ꓟ ꓕꓳ ꓶ ꓐꓳ ꓖꓶ ꓕꓯ ꓫꓵꓻ ꓗꓳ ꓓꓱ ꓕꓱ ꓟ ꓔꓯ ꓮꓽ ꓟ ꓡꓰ ꓒꓶꓻ ꓖꓶ ꓐ ꓡ ꓢꓰꓽ ꓐꓯ꓾ ꓫꓵꓻ ꓗꓳ ꓓꓱ ꓞꓳꓹ ꓠꓷꓼ ꓔ ꓟ ꓔꓯ ꓮꓽ ꓟ ꓡꓰ ꓒꓶꓻ ꓖꓶ ꓐ ꓡ ꓢꓲ꓾ ꓒꓶꓻ ꓖꓶ ꓐ ꓡ ꓢꓴ ꓠꓬ ꓪꓴ-ꓢ ꓤ ꓔꓲ ꓬꓰ-ꓢꓴ ꓙꓲ-ꓢꓴ ꓗꓪ ꓐꓰ ꓥꓪ ꓠꓬ ꓫꓵꓻ ꓟ ꓞꓳꓹ ꓚ ꓗꓪ ꓐꓰ ꓡꓲ ꓘꓶꓻ ꓠꓬꓲ ꓫꓸ ꓟꓳ ꓐꓯˍ ꓟ ꓬꓰ-ꓢꓴ ꓫꓵꓻ ꓢꓲ ꓢꓯꓸ ꓡ ꓟ ꓑꓶꓸ ꓓꓴ ꓠꓬꓲꓸ ꓟꓲ ꓣꓳ ꓔꓯ ꓞꓳ ꓚ ꓛꓬꓼ ꓟꓵꓽ ꓮꓸ ꓔꓳꓸ ꓗꓪ ꓕꓲ ꓞꓲꓼ ꓕꓲ ꓑ ꓫꓵꓻ ꓠ ꓗꓹ ꓟ ꓠꓲꓽ ꓠꓲ ꓞꓳ ꓔ ꓟ ꓞꓳ ꓚ ꓕꓱ ꓟ ꓙꓵꓽ ꓠꓬ ꓬꓰ-ꓢꓴ ꓡꓰ ꓒꓶꓻ ꓗꓷꓳ꓿ ꓠꓲꓽ ꓔꓯ ꓬꓰ-ꓢꓴ ꓧꓪꓸ ꓡꓰꓳ꓿ ꓕꓱ ꓟ ꓑꓶꓸ ꓓꓴ ꓫꓵꓻ ꓟ ꓔꓯ ꓬꓰ-ꓢꓴ ꓧꓪꓸ ꓡꓰꓳ꓿ ꓕꓲ ꓘꓳ-ꓡꓳ-ꓕꓴ ꓕꓳ ꓶ 15 ꓕꓱ 54 57 ꓝꓲꓸ ꓗꓪ ꓡꓳꓸ ꓠꓬ ꓕꓯ ꓫꓵꓻ ꓟꓺꓳ꓾ ꓠꓴ ꓔꓶꓸ ꓓꓴ ꓜꓲꓽ ꓮ ꓡꓲ ꓗꓪ ꓓꓻˍ ꓡ꓾ ꓠꓴ ꓫꓵꓻ ꓓꓳꓼ ꓮ ꓡꓲ ꓗꓪ ꓓꓻˍ ꓡ ꓐꓯ ꓠꓴ ꓟ ꓥ꓿ ꓮ ꓡꓲꓳ ꓐꓯ ꓠꓬ ꓬꓰ-ꓢꓴ ꓫꓵꓻ ꓢꓲ ꓢꓯꓸ ꓡ ꓟ ꓗꓪ ꓐꓰ ꓠꓲꓽ ꓪ ꓔꓲ ꓪꓽ ꓠꓬꓲˍ ꓟ ꓔꓯ ꓧꓪꓸ ꓡꓰ ꓫꓵꓻ ꓢꓲꓽ ꓒ ꓔꓯ ꓧꓪꓸ ꓡꓰˍ ꓟ ꓠꓬ ꓬꓰ-ꓢꓴ ꓪꓴꓸ ꓠꓬꓲ ꓥ ꓪ꓿ ꓖꓳ ꓠꓬꓲ ꓬꓰ-ꓢꓴ ꓢꓯꓸ ꓡ ꓟ ꓠꓬ ꓠꓲꓽ ꓓꓽ ꓟ ꓔꓯ ꓧꓪꓸ ꓡꓰ ꓢꓲ ꓠꓬꓲ ꓣꓳ ꓔꓯ ꓬꓰ-ꓢꓴ ꓠꓲ ꓐꓯ ꓕꓯ ꓬꓳ-ꓦ ꓕꓳ ꓶ 3 ꓕꓱ 14 15 16 ꓝꓲꓸ ꓗꓪ ꓡꓳꓸ ꓠꓬ ꓕꓯ ꓕꓱ ꓡꓱ ꓐꓯˍ ꓥ꓿ ꓮꓽ ꓠꓱ ꓟꓳ-ꓫꓲ ꓦꓬꓼ ꓠꓬꓲ ꓗꓪ ꓟꓴ ꓡꓲ ꓛꓲ ꓟꓵꓽ ꓚꓱꓹ ꓗꓪ ꓙꓵꓽ ꓩꓴ ꓐꓬꓱꓽ ꓔꓯ ꓡꓳꓸ ꓢꓴ ꓥ ꓔ ꓑꓳꓸ ꓓꓻ ꓡꓰˍ ꓥ ꓙꓳ꓿ ꓩꓴ ꓡꓰ ꓘꓳꓼ ꓟꓶ ꓡꓰ ꓢꓴ ꓠꓬ ꓬꓲ ꓓꓳꓽ ꓓꓵꓽ ꓕꓽ ꓠꓬ ꓕꓲ ꓑꓹ ꓡꓽ ꓟ ꓡꓰ ꓔ ꓶ ꓦ ꓑꓸ ꓠꓬ ꓛꓶꓽ ꓡꓶꓽ ꓛꓶꓽ ꓡꓶꓽ ꓫꓵꓻ ꓗ ꓡ ꓟ ꓓꓰꓽ ꓔꓲ ꓥꓳ꓿ ꓪꓴꓸ ꓟ ꓡꓰ ꓐꓰ ꓕꓯ ꓫꓵꓽ ꓮ ꓟꓶ ꓟ ꓦꓬꓼ ꓠꓬꓲ ꓠꓯꓸꓼ ꓗꓪ ꓠꓬ ꓓꓳꓼ ꓜꓽ ꓞꓳ ꓓꓳꓼ ꓖꓳ ꓡ ꓠꓹ ꓟ ꓜꓽ ꓢꓴ ꓬꓲ ꓫꓵꓹ ꓙꓰ ꓠꓬ ꓜꓽ ꓦ ꓕꓯ ꓠꓴ ꓠꓬꓲ ꓜꓽ ꓘꓹ ꓔ ꓡꓰ ꓮꓽ ꓔꓳ ꓜꓽ ꓘꓹ ꓔ ꓦ ꓑ 15 ꓧꓶ ꓥ 20 ꓧꓶ ꓠꓽ ꓪꓴꓸ ꓟ ꓜꓱꓽ ꓡ ꓕꓲ ꓠꓬꓲ ꓟ ꓠꓬ ꓮ ꓡꓲ ꓥ ꓟꓲ ꓫꓵꓻ ꓗꓽ ꓓꓴ ꓪꓽ ꓕꓲ ꓥ꓿ ꓠꓲꓽ ꓪ ꓔꓲ ꓓꓳꓼ ꓕꓱ ꓟ ꓮꓸ ꓓꓯꓽ ꓗꓪ ꓐꓰ ꓟꓽ ꓠ ꓡꓳꓸ ꓟ ꓓꓳꓼ ꓕꓱ ꓟ ꓠꓬ ꓬꓲ ꓞꓲ ꓤ ꓡꓯꓹ ꓤ ꓬꓲ ꓫꓵꓽ ꓬꓲ ꓠꓯꓼ ꓗꓪ ꓐꓰ ꓒꓬꓱꓼ ꓬꓰˍ ꓟ ꓠꓴ ꓫꓵꓽ ꓟ ꓐꓲ ꓥ ꓯ ꓥ ꓐꓯˍ ꓟ ꓮꓽ ꓙꓵ ꓮꓸ ꓓꓯꓽ ꓫꓵꓽ ꓗꓪ ꓐꓰ ꓕꓱ ꓡꓱ ꓝꓸ ꓩꓴ ꓡ ꓟ ꓑꓶꓸ ꓓꓴ ꓮꓽ ꓙꓵ ꓢꓴ ꓝꓴꓲ ꓙꓳ ꓢꓴ ꓒꓬꓱꓼ ꓡꓺꓳ꓿ ꓛꓬꓽ ꓟꓵꓽ ꓗꓪ ꓙꓰ ꓒꓵꓽ ꓢꓴ ꓒꓬꓱꓼ ꓡꓺꓳ꓿ ꓪꓴ-ꓢ ꓐꓯ ꓟꓴ ꓘꓶꓽ ꓒꓵꓽ ꓢꓴ ꓒꓬꓱꓼ ꓡ ꓪ꓿ ꓖꓳ ꓠꓬ ꓡꓰ ꓕꓲ ꓣꓳ ꓥ ꓟꓲ ꓟꓲ ꓠꓯ ꓞꓳ ꓤ ꓪꓽ ꓤ ꓙꓵꓻ ꓡꓱꓸ ꓠꓬ ꓧꓳꓽ ꓠꓲꓽ ꓪ ꓔꓲ ꓚꓳ ꓑꓸ ꓡ ꓡꓰ ꓟꓯꓻ ꓢꓲ ꓠꓬꓲ ꓠꓲꓽ ꓮ ꓡꓲ ꓗꓪ ꓔꓬ ꓠꓬ ꓣꓳꓽ ꓟꓲ ꓖꓳ ꓗꓪ ꓔꓬ ꓓꓴ ꓪꓽ ꓕꓲ ꓥ ꓪ꓿ ꓖꓳ ꓡꓱ ꓥ ꓟꓲ ꓬꓰ-ꓢꓴ ꓣꓳ ꓐꓱ ꓟꓲ ꓠꓯ ꓗꓪ ꓡ ꓢꓲ ꓫꓵꓻ ꓢꓲ ꓢꓯꓸ ꓡ ꓟ ꓑꓶꓸ ꓓꓴ ꓠꓲꓽ ꓞꓳꓹ ꓚ ꓒꓶꓻ ꓗꓷꓳ꓿ ꓠꓲꓽ ꓓꓳꓼ ꓮꓽ ꓙꓵ ꓠꓬ ꓬꓰ-ꓢꓴ ꓔꓯ ꓠꓬ ꓢꓶꓽ ꓡꓳꓸ ꓢꓲ ꓠꓲ ꓔꓱꓹ ꓠꓬꓲ ꓕꓲ ꓖ ꓙꓵꓽ ꓩꓴ ꓟ ꓔꓯ ꓔꓱꓹ ꓠꓬꓲ ꓕꓲ ꓖ ꓩꓴ ꓓꓳꓼ ꓠꓲ ꓘꓳꓼ ꓡꓰ ꓥ ꓟꓲ ꓟꓽ ꓫꓵ ꓐꓱ ꓡꓯ꓿ ꓮꓽ ꓠꓱ ꓟꓳ-ꓫꓲ ꓦꓬꓼ ꓠꓬꓲ ꓗꓪ ꓠꓬꓲꓸ ꓟꓲ ꓣꓳ ꓠꓬ ꓦꓲ-ꓐꓬꓱ ꓕꓳ ꓶ 6 ꓕꓱ 11 ꓝꓲꓸ ꓗꓪ ꓡꓳꓸ ꓠꓬ ꓕꓯ ꓙꓵꓻ ꓠꓲꓹ ꓗꓪ ꓐꓰ ꓠꓲꓹ ꓟ ꓠꓯꓸꓼ ꓗꓪ ꓙꓵꓻ ꓝꓲꓸ ꓘꓳ ꓣꓴˍ ꓟ ꓗꓪ ꓐꓰ ꓫꓵꓻˍ ꓟ ꓞꓳꓹ ꓚꓬꓼ ꓙꓰ ꓡꓰ ꓬꓰ ꓪ꓿ ꓬꓰ-ꓢꓴ ꓡꓰ ꓣꓳ ꓔꓯ ꓒꓶꓻ ꓖꓶ ꓡ ꓪ꓿ ꓖꓳ ꓡꓱ ꓥ ꓟ ꓑꓶꓸ ꓓꓴ ꓬꓰ-ꓢꓴ ꓫꓵꓽ ꓢꓲ ꓢꓯꓸ ꓡ ꓟ ꓠꓬ ꓕꓱ ꓟꓬꓱ ꓫꓵꓽ ꓬꓲ ꓪꓴꓽ ꓓꓽ ꓟ ꓢꓲꓹ ꓪꓴꓽ ꓓꓽ ꓟ ꓟꓲꓽ ꓓꓽ ꓟ ꓟꓰꓽ ꓗꓷ ꓟ ꓟꓬꓱꓽ ꓥ ꓟ ꓑꓶꓸ ꓓꓴ ꓬꓰ-ꓢꓴ ꓢꓯꓸ ꓡ ꓟ ꓦꓬꓼ ꓠꓬꓲ ꓠꓯꓸꓼ ꓗꓪ ꓡ ꓠꓲꓹ ꓒꓵꓽ ꓠꓲꓹ ꓡꓱꓼ ꓡꓱ ꓢꓯꓼ ꓪꓽ ꓙꓳ ꓕ ꓑꓳꓸ ꓬꓲ ꓔꓯ ꓣꓱꓽ ꓙ ꓠ ꓔ ꓪꓳ ꓫꓵꓽ ꓥ ꓐꓷ ꓐꓰ ꓕꓱ ꓗꓪ ꓪꓴ-ꓢ ꓕꓳ ꓶ ꓗꓪ ꓐꓰ ꓡꓳꓸ ꓢꓷꓸ ꓡꓰ ꓓ ꓥ꓿ ꓪꓴꓸ ꓟ ꓢ ꓘꓶꓽ ꓡꓲ ꓘꓶꓽ ꓕꓲ ꓘꓶꓽ ꓗꓪ ꓥꓳ ꓐꓯ ꓠꓬ ꓚꓳ ꓪꓴꓸ ꓙꓵꓽ ꓪ ꓡꓲ ꓖꓶ ꓡꓺꓳ ꓐꓰ ꓐꓯ ꓠꓲꓹ ꓫꓸ ꓡꓳ꓿ ꓬꓲ ꓚꓰ ꓪꓴꓸ ꓕꓳ ꓶ 1 ꓕꓱ 26 ꓝꓲꓸ ꓗꓪ ꓠꓬ ꓪꓴ-ꓢ ꓕꓱ ꓡꓱ ꓖꓪꓽ ꓙꓱ ꓡꓯꓽ ꓘꓳˍ ꓥ꓿ ꓣꓳꓽ ꓠꓬ ꓣꓳꓽ ꓐꓱꓽˍ ꓐꓰ ꓣꓳꓽ ꓒꓬꓱꓽ ꓔꓯ ꓛꓳ ꓢꓲ ꓞꓳ ꓤ ꓚꓰꓼ ꓡꓯ꓿ ꓖꓳ ꓡꓱ ꓢꓲ ꓟꓲ ꓠꓯ ꓗꓪ ꓙꓳˍ ꓟ ꓥ ꓕ ꓑꓳꓸ ꓮꓽ ꓙꓵ ꓔꓯ ꓙꓵꓽ ꓢꓴ ꓙꓵꓽ ꓪ ꓣꓱꓽ ꓢꓴ ꓬꓰ ꓝꓲ ꓡꓯ꓿ ꓗꓪꓽ ꓢꓴ ꓬꓲ ꓪꓴꓸ ꓓꓵ ꓧꓳꓽ ꓢꓴ ꓬꓰ ꓝꓲ ꓡꓯ ꓐꓰ ꓪꓴ-ꓢ ꓕꓱ ꓡꓱ ꓖꓪꓽ ꓙꓱ ꓢꓲ ꓠꓲ ꓮꓸ ꓓꓯꓽ ꓔꓯ ꓚꓰꓼ ꓓꓳ ꓡ ꓪ꓿ ꓖꓳ ꓡꓱ ꓥ ꓟꓲ ꓮꓸ ꓓꓯꓽ ꓙꓵꓽ ꓪ ꓟ ꓙꓵꓽ ꓠꓬ ꓠꓲꓽ ꓠꓲ ꓔꓯꓹ ꓬꓰꓳ꓿ ꓪꓴ-ꓢ ꓘꓶꓽ ꓔꓯ ꓟꓽ ꓠ ꓠꓹ ꓠꓲꓽ ꓗꓶꓸ ꓘꓶꓽ ꓔꓯ ꓠ ꓠꓹ ꓟ ꓑꓶꓸ ꓓꓴ ꓠꓲꓽ ꓠꓲ ꓔꓯꓹ ꓬꓰ ꓕꓯ ꓖ-ꓡ-ꓕꓲ-ꓬ ꓕꓳ ꓶ 4 ꓕꓱ 4 ꓝꓲꓸ 7 ꓝꓲ ꓠꓯꓸꓼ ꓗꓪ ꓡꓳꓸ ꓠꓬ ꓕꓯ ꓮꓸ ꓓꓯꓽ ꓠꓲ ꓒꓲꓼ ꓗꓷ ꓟ ꓚꓳ ꓪꓴꓸ ꓙꓵꓽ ꓪ ꓪꓴ-ꓢ ꓜꓽ ꓙꓵꓽ ꓪ ꓟ ꓮꓽ ꓙꓵ ꓟ ꓠꓽ ꓠꓲ ꓬꓰ-ꓢꓴ ꓠꓲ ꓕꓲ ꓧꓪꓹ ꓮꓯꓼ ꓮꓽ ꓟꓲ ꓫꓵꓻ ꓟꓲ ꓠꓲꓽ ꓠꓲ ꓔꓯꓹ ꓬꓲ ꓓꓴ ꓟ ꓕꓱ ꓥ ꓠꓲ ꓔꓯꓹ ꓡꓲꓳ ꓡꓳ ꓫꓵꓽ ꓐꓯ ꓢꓲ ꓠꓲ ꓬꓰ-ꓢꓴ ꓠꓲ ꓠꓲꓽ ꓡꓯꓼ ꓒꓯꓹ ꓗꓪ ꓚꓳꓹ ꓕꓲ ꓪꓺꓼ ꓮꓸ ꓓꓯꓹ ꓐꓰ ꓮꓸ ꓓꓯꓹ ꓐꓴ ꓟꓲ ꓠꓯ ꓞꓳ ꓤ ꓐꓴ ꓚꓳ ꓪꓴꓸ ꓙꓵꓽ ꓪ ꓟꓽ ꓙꓵꓽ ꓠꓬ ꓬꓰ-ꓢꓴ ꓗꓪ ꓐꓰ ꓡꓲ ꓩꓴ ꓡ ꓪ꓿ ꓖꓳ ꓡꓱ ꓠꓬꓲ ꓣꓳ ꓠꓬ ꓟꓴꓽ ꓗꓪ ꓟꓲ ꓠꓯ ꓚꓰꓼ ꓢꓴ ꓔꓯ ꓐꓹ ꓐ ꓪꓴ-ꓢꓺꓳ ꓘꓴ ꓐ ꓡ ꓟ ꓠꓬ ꓕꓱ ꓟꓽ ꓪꓴꓸ ꓠꓬꓲ ꓥꓳ꓿ ꓘꓴ ꓙꓵꓽ ꓪ ꓙꓳˍ ꓟ ꓥ ꓟꓲ ꓬꓰ-ꓢꓴ ꓪꓴꓸ ꓠꓬꓲ ꓥ꓿ ꓐꓹ ꓐ ꓪꓴ-ꓢ ꓐꓯ ꓕꓯ ꓣꓳ ꓠꓬ ꓬꓲ ꓤ ꓬꓲ ꓠꓱ ꓒꓬꓱꓼ ꓡꓳ꓿ ꓖꓳ ꓡꓱ ꓬꓰ-ꓢꓴ ꓗꓪ ꓐꓰ ꓣꓳ ꓔꓯ ꓮꓽ ꓐꓽ ꓘꓴ ꓓꓻˍ ꓟ ꓙꓵꓽ ꓪ ꓖꓶ ꓡ ꓕꓯ ꓠꓲꓹ ꓗꓪ ꓫꓵꓻ ꓓꓴ ꓓꓻˍ ꓟ ꓟꓬꓽ ꓐꓯ ꓖꓴ ꓟꓽ ꓓ꓿ ꓬꓰ-ꓢꓴ ꓫꓵꓽ ꓢꓲ ꓢꓯꓸ ꓡ ꓟ ꓑꓶꓸ ꓓꓴ ꓣꓳ ꓔꓯ ꓚꓳ ꓪꓴꓸ ꓙꓵꓽ ꓪ ꓡꓲ ꓖꓶ ꓡ꓿ ꓙꓵꓽ ꓠꓹ ꓟ ꓙꓵꓽ ꓪ꓾ ꓗꓪꓽ ꓠꓹ ꓟ ꓗꓪꓽ ꓙꓵꓽ ꓪ꓾ ꓧꓪꓸ ꓡꓰ ꓢꓴ ꓔꓯ ꓠꓽ ꓥꓪ ꓙꓵꓽ ꓠꓬꓲꓸ ꓕꓲ ꓗꓪ ꓥꓪ ꓐꓰ ꓕꓲ ꓪꓺꓼ ꓠꓬꓲꓸ ꓠꓸ ꓝꓸ ꓥꓳ ꓐꓰ ꓟꓳꓻ ꓖꓶ ꓓꓴ ꓕꓳ ꓶ ꓠꓯꓸꓼ ꓗꓪ 3 ꓕꓱ 19 ꓝꓲꓸ 20 ꓝꓲꓸ ꓖꓼ ꓡꓯꓼ ꓖꓼ ꓙꓲ ꓗꓪ ꓕꓱ ꓡꓱ ꓐꓯ ꓔ ꓓꓴ ꓟ ꓥꓳ꓿ ꓡ-ꓪꓴ-ꓓꓲ-ꓫꓲ-ꓬ ꓗꓪ ꓟ ꓬꓲꓼ ꓤ ꓠꓬꓲ ꓤ ꓐꓴ ꓔꓯ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓬꓰ-ꓢꓴ ꓫꓵꓻ ꓢꓲ ꓢꓯꓸ ꓬꓲꓼ ꓡ ꓟ ꓑꓶꓸ ꓓꓴ ꓪꓴꓸ ꓟꓽ ꓠ ꓟ ꓞꓳ ꓤ ꓔꓯ ꓠꓬ ꓮꓽ ꓐ ꓤ ꓙꓵꓽ ꓪ ꓔꓲ ꓖꓶ ꓡ ꓢꓲꓽ ꓪ ꓠꓲꓹ ꓗꓪ ꓫꓵꓻ ꓓꓴ ꓥ ꓡꓳ꓿ ꓮ ꓡꓲꓳ ꓐꓯ ꓠꓬ ꓮꓸ ꓓꓯꓽ ꓔꓯ ꓠꓬ ꓬꓲ ꓪꓴꓸ ꓕꓯ ꓠꓬ ꓪꓴ-ꓢ ꓤ ꓚꓰꓼ ꓔ ꓥ ꓟꓲ ꓗꓸ ꓠꓯꓸ ꓠꓲꓽ ꓤ ꓠꓱ ꓠꓲꓽ ꓚꓳ ꓑꓸ ꓒꓬꓱꓼ ꓡ꓿ ꓖꓳ ꓡꓱ ꓥ ꓟꓲ ꓬꓰ-ꓢꓴ ꓗꓪ ꓐꓰ ꓕꓲ ꓚ ꓮꓸ ꓓꓯꓽ ꓙꓵꓽ ꓪ ꓟ ꓙꓵꓽ ꓠꓬ ꓡꓲ ꓩꓴ ꓡ ꓢꓲ ꓠꓬꓲꓸ ꓟꓲ ꓬꓰ-ꓢꓴ ꓔꓯ ꓙꓵꓽ ꓢꓴ ꓥ ꓔ ꓑꓳꓸ ꓣꓳꓽ ꓙꓵꓽ ꓢꓴ ꓔꓯ ꓙꓵꓽ ꓪ ꓟ ꓕꓲ ꓡꓲꓸ ꓐꓰ ꓐꓱ ꓖꓶ ꓡ꓿ ꓟꓲ ꓠꓯ ꓕꓱ ꓟ ꓗꓪ ꓠꓬ ꓤ ꓟꓶ ꓤ ꓞꓳ ꓑꓸ ꓤ ꓙꓳˍ ꓥꓳ꓿ ꓖꓳ ꓡꓱ ꓥ ꓟꓲ ꓟꓴꓽ ꓗꓪ ꓗꓪ ꓛꓲ ꓕꓯ ꓠꓬ ꓪꓴꓸ ꓡꓰ ꓐꓱ ꓓꓴˍ ꓟꓽ ꓙꓳˍ꓿ ꓙꓵꓻ ꓢꓴ ꓠꓬ ꓣꓳꓽ ꓟꓯꓸ ꓡꓯꓸ ꓒ꓾ ꓣꓳꓽ ꓙꓵꓽ ꓠꓬ ꓬꓲ ꓛꓲꓽ ꓟ ꓡꓯꓸ ꓟ ꓬꓲ ꓗꓳ ꓓꓱꓽ ꓗꓪ ꓟ ꓡꓯꓼ ꓗꓸ ꓡꓯꓼ ꓟꓲ ꓮꓽ ꓙꓵ ꓡꓱꓸꓼ ꓠꓬ ꓐꓲ ꓜꓲꓼ ꓡꓰˍ ꓟ ꓠꓲꓹ ꓘꓪ ꓟꓽ ꓫꓵ ꓓꓴ ꓟꓽ ꓙꓳˍ ꓟ ꓦꓬꓼ ꓠꓬꓲ ꓕꓱ ꓡꓱ ꓫꓵꓽ ꓗꓪ ꓣꓳꓽ ꓔꓯˍ ꓟꓲ ꓔꓬ ꓝꓲˍ ꓥ꓿ ꓮꓸ ꓓꓯꓽ ꓡꓰ ꓪꓴꓽ ꓓꓽ ꓗꓷˍ ꓟ ꓮꓸ ꓓꓯꓽ ꓔꓯ ꓖꓼ ꓕꓶꓸ ꓑꓴ ꓡ ꓟ ꓬꓲꓹ ꓓꓰꓽ ꓐꓱ ꓗꓪ ꓠꓬ ꓬꓰ-ꓢꓴ ꓗꓪ ꓐꓰ ꓝꓮꓲ ꓕꓲ ꓧꓪꓹ ꓬꓲꓹ ꓓꓰꓽ ꓐꓱ ꓗꓪ ꓔꓬ ꓠꓹ ꓟ ꓙꓵꓽ ꓗꓪ ꓣꓳ ꓔꓯ ꓖꓶ ꓡꓺꓳ꓿ ꓕꓱ ꓟ ꓠꓬ ꓟꓳꓸ ꓖꓶ ꓓꓴ ꓕꓳ ꓶ 22 ꓕꓱ 1 ꓝꓲꓸ ꓗꓪ ꓐꓰ 4 ꓝꓲꓸ ꓗꓪ ꓛꓲ ꓡꓳꓸ ꓠꓬ ꓕꓯ ꓢꓯꓼ ꓟꓬ ꓢꓲꓹ ꓜꓲ ꓙꓳˍ ꓟ ꓢꓯꓼ ꓟꓬ ꓬꓲꓻ ꓙꓬ ꓡꓳ ꓙꓳˍ ꓟ ꓕꓲ ꓞꓲꓼ ꓕꓲ ꓑ ꓗꓹ ꓛꓲ ꓓꓴ ꓗꓴꓷꓼ ꓠꓯꓸꓼ ꓗꓪ ꓣꓳ ꓔꓯˍ ꓟꓲ ꓖꓳ ꓗꓪ ꓔꓬ ꓝꓲˍ ꓓꓴ ꓟ ꓥ ꓪ꓿ ꓖꓳ ꓡꓱ ꓠꓬꓲ ꓮꓸ ꓓꓯꓽ ꓠꓬ ꓢꓲ ꓡꓲ ꓗꓹ ꓛꓲˍ ꓟ ꓬꓲꓹ ꓓꓰꓽ ꓐꓱ ꓗꓪ ꓔꓬ ꓥ ꓟꓲ ꓓꓳ ꓡ ꓠ ꓗꓷ ꓡꓰ ꓬꓰ-ꓢꓴ ꓗꓪ ꓐꓰ ꓠꓬ ꓝꓮꓲ ꓕꓲ ꓧꓪꓹ ꓬꓲꓹ ꓓꓰꓽ ꓐꓱ ꓗꓪ ꓡꓽ ꓩꓴ ꓡ ꓢꓲ ꓠꓲ ꓢꓯꓼ ꓟꓬ ꓢꓲ ꓜꓲ ꓙꓳ ꓡꓳ ꓡꓳ꓿ ꓢꓯꓼ ꓟꓬ ꓬꓲꓻ ꓙꓬ ꓶꓼ ꓡꓶꓽ ꓡꓶꓽ ꓙꓳˍ ꓟ ꓗꓪ ꓣꓳ ꓔꓯ ꓖꓳ ꓗꓪ ꓛꓲ ꓠꓹ ꓟ ꓬꓰ-ꓢꓴ ꓡꓰ ꓚꓳ ꓪꓴꓸ ꓙꓵꓽ ꓪ ꓣꓳ ꓔꓯ ꓝꓮꓲ ꓡꓲꓸ ꓖꓶ ꓡ ꓠꓬꓲ ꓧꓪꓸ ꓡꓰˍ ꓟ ꓑꓮꓲ ꓠꓲꓹ ꓘꓪ ꓫꓵˍ ꓟ ꓑꓮꓲ ꓬꓰ-ꓢꓴ ꓠꓬ ꓣꓳ ꓐꓱ ꓶ ꓕꓱ ꓟꓬ ꓛꓲ ꓟꓲꓽ ꓟ ꓟꓯꓻ ꓢꓲ ꓠꓲ ꓟꓲꓽ ꓐꓬꓱꓽ ꓘꓶꓽ ꓟ ꓟꓯꓻ ꓔ ꓢꓲ ꓠꓲ ꓫꓵꓻ ꓘꓶꓽ ꓡꓰ ꓢꓲ ꓢ ꓦꓬꓼ ꓗꓸ ꓠꓯꓸ ꓢꓯꓸ ꓡ ꓕꓽ ꓠꓽ ꓳ' ꓟꓲ ꓪ ꓐꓯ ꓢꓲ ꓠꓲ ꓧꓪꓸ ꓡꓰ ꓪ ꓐꓯ ꓢꓲ ꓠꓲ ꓮ ꓡꓲ ꓥ ꓟꓲ ꓠꓲꓹ ꓘꓪ ꓫꓵ ꓫꓵ ꓡꓰ ꓬꓲ ꓔꓯ ꓟꓬꓱ ꓓꓳꓽ ꓖꓶ ꓙꓲꓽ ꓙꓳ꓾ ꓬꓲ ꓔꓯ ꓫꓱꓸ ꓖꓶ ꓙꓲꓽ ꓙꓳ꓾ ꓠꓱꓸ ꓐꓯꓼ ꓟꓲꓽ ꓟ ꓠꓬ ꓞꓽ ꓡꓰ ꓞꓽ ꓠꓬꓲꓸ ꓟꓲ ꓠꓬ ꓧꓪꓸ ꓡꓰ ꓟ ꓦꓬꓼ ꓠꓬꓲ ꓥꓳ ꓐꓯˍ ꓟ ꓠꓬ ꓬꓲ ꓙꓲꓽ ꓙꓳ ꓠ ꓔꓳꓸ ꓫꓵꓽ ꓐꓷ ꓐꓰ ꓢꓲꓽ ꓫꓬ ꓕꓳ ꓶ ꓗꓪ ꓐꓰ ꓡꓳꓸ ꓠꓬ ꓕꓯ ꓕꓱ ꓡꓱ ꓥꓳ꓿ ꓖꓳ ꓡꓱ ꓥ ꓟꓲ ꓟꓬ ꓢꓶꓽ ꓟ ꓕꓱ ꓡꓱ ꓕꓲ ꓘꓶꓻ ꓔꓯ ꓔꓱꓹ ꓠꓬꓲ ꓢꓴ ꓕꓲ ꓜꓴꓻ ꓟ ꓠꓽ ꓠꓬ ꓡꓰ ꓐꓯˍ ꓐꓯ ꓕꓯ ꓠꓬ ꓢꓯꓸ ꓬꓲꓼ ꓡ ꓑꓯꓼ ꓬꓰ ꓐꓰ ꓢꓲꓽ ꓫꓬ ꓕꓳ ꓶ ꓗꓪ ꓙꓳ ꓡꓰ ꓟꓽ ꓙꓳ ꓠꓬ ꓮꓸ ꓫꓵ ꓬꓰ ꓚꓳ ꓢꓲ ꓬꓰ-ꓢꓴ ꓦꓲ ꓑꓯꓼ ꓬꓰ ꓡꓰ ꓟꓽ ꓙꓳ꓿ ꓕꓯ ꓟ ꓟꓽ ꓥ ꓥ ꓫꓵꓽ ꓬꓲ ꓔꓬ ꓥ ꓕꓱ ꓐꓯ ꓔꓬ ꓢꓲꓽ ꓫꓬ ꓕꓳ ꓶ ꓗꓪ ꓡꓳꓸ ꓠꓬ ꓕꓯ ꓠꓬ ꓠꓴ ꓪꓽ ꓔꓯ ꓟꓲ ꓠꓯ ꓗꓪ ꓢꓯꓸ ꓔꓬ ꓢ ꓟ ꓠꓬ ꓙꓲˍ ꓟ ꓟꓲꓽ ꓬꓰ ꓠꓹ ꓟ ꓥꓳ ꓫꓵꓽ꓿ ꓬꓰ-ꓢꓴ ꓢꓯꓸ ꓬꓲꓼ ꓡ ꓢꓲ ꓠꓲ ꓬꓲ ꓔꓯ ꓟꓬꓱ ꓓꓳꓽ ꓖꓶˍ ꓟ ꓐꓰ ꓠꓲꓽ ꓔꓯ ꓧꓪꓸ ꓡꓰˍ ꓟ ꓑꓮꓲ ꓦꓬꓼ ꓠꓬꓲ ꓗꓪ ꓪꓴ-ꓢ ꓔꓯ ꓫꓱꓸ ꓖꓶ ꓬꓲ ꓟꓸ ꓟꓲ ꓢꓴ ꓬꓲ ꓔꓯ ꓪꓽ ꓘꓴ ꓶꓻ ꓓꓰꓽˍ ꓟ ꓙꓲˍ ꓟꓽ ꓥ ꓡ꓿ ꓪꓴ-ꓢ ꓠꓲꓹ ꓒꓴˍ ꓟꓽ ꓥ ꓡ꓿ ꓠꓲꓹ ꓒꓴˍ ꓟ ꓪꓴ-ꓢ ꓠꓲꓹ ꓡꓶꓽ ꓔꓯ ꓠꓬ ꓪꓻ ꓜꓲ ꓛꓳ ꓫꓵꓽ ꓙꓵꓽ ꓙꓳˍ ꓡꓳ꓿ ꓪꓴꓸ ꓠꓬꓲ ꓢꓯꓸ ꓬꓲꓼ ꓡ ꓑꓮꓲ ꓗꓪ ꓥ ꓟꓲ ꓮ ꓡꓲ ꓐ ꓡ ꓖꓳ ꓡꓱ ꓪꓴ-ꓢ ꓠꓯꓸꓼ ꓗꓪ ꓧꓪꓸ ꓡꓰˍ ꓟ ꓑꓮꓲ ꓗꓪ ꓠꓲꓽ ꓔꓯ ꓧꓪꓸ ꓡꓰˍ ꓟ ꓣꓳ ꓔꓯ ꓕꓱ ꓟꓬ ꓫꓵꓽ ꓢꓴ ꓣꓳ ꓐꓯ ꓗꓷ ꓪꓴ-ꓢ ꓟꓲꓽ ꓙꓬ ꓗꓪ ꓢꓲꓽ ꓫꓬ ꓢꓴ ꓝꓴꓲ ꓟꓽ ꓙꓳ ꓢꓴ ꓒꓬꓱꓼ ꓡ ꓝꓲꓳ꓾ ꓢꓯꓸ ꓡ ꓝꓲꓳ꓾ ꓞꓳ ꓦ ꓪꓴ-ꓢ ꓐꓰ ꓝꓸ ꓟꓽ ꓠ ꓟ ꓔꓯ ꓝꓸ ꓠ ꓡꓰ ꓝꓲꓳ꓾ ꓫꓵꓻ ꓟ ꓞꓳ ꓚ ꓒꓶꓻ ꓗꓷ ꓚꓳ ꓪꓴꓸ ꓙꓲꓽ ꓪ ꓡꓲꓸ ꓖꓶ ꓡ ꓗꓷ ꓕꓲ ꓠꓬꓲ ꓘꓶꓻ ꓛꓲ ꓟꓲꓽ ꓬꓰ ꓗꓷ ꓢꓴ ꓔꓯ ꓗꓷ ꓫꓸ ꓟꓴ ꓕꓲ ꓘꓶꓽ ꓗꓷ ꓠꓲ ꓟꓽ ꓓꓵꓽ ꓙꓽ ꓛꓲ ꓡ ꓐꓯˍ ꓮꓸ ꓫꓵ ꓡꓰ ꓠꓲ ꓮꓽ ꓠꓳꓸ ꓛꓲ ꓕꓲ ꓑꓬ ꓡꓰ ꓟꓽ ꓒꓵꓽˍ ꓟ ꓒꓬꓱꓼ ꓡ ꓪ꓿ ꓖꓳ ꓡꓱ ꓥ ꓟ ꓑꓶꓸ ꓓꓴ ꓣꓳ ꓐꓴ ꓠꓬ ꓠꓲꓹ ꓟ ꓠꓯꓸꓼ ꓗꓪ ꓓꓵꓽ ꓙꓽ ꓢꓲ ꓢꓲ ꓒꓽ ꓬꓰ-ꓢꓴ ꓥꓪ ꓔꓯ ꓞꓲ ꓠꓲꓹ ꓕꓲ ꓘꓳꓼ ꓥ ꓟꓲ ꓢꓯꓸ ꓬꓲꓼ ꓡ ꓑꓮꓲ ꓕꓲ ꓟ ꓠꓯꓸꓼ ꓗꓪ ꓗꓹ ꓛꓲ ꓛꓲ ꓐꓰ ꓠꓴ ꓔꓯ ꓫꓱꓸ ꓖꓶ ꓪ ꓝꓸ ꓠꓬꓲ ꓫꓸ ꓟꓳ ꓪ ꓐꓯ ꓢꓲ ꓠꓲ ꓣꓳ ꓕꓱ ꓡꓱ ꓢꓯꓼ ꓕꓵꓼ ꓓꓴ ꓬꓰ ꓡꓯ ꓐꓯˍ ꓟ ꓪꓴ-ꓢ ꓐꓯ ꓘꓶ ꓕꓲ ꓗꓪ ꓛꓲ ꓐꓯ ꓢꓲ ꓠꓽ ꓢꓲ ꓡꓯ꓿